3 ꓠꓬꓲ ꓟ ꓟꓶꓽ ꓘꓶꓽ 8 ꓦ ꓟ 11 ꓠꓬꓲ ꓟ ꓟꓶꓽ ꓘꓶꓽ ꓗꓪ ꓪꓴ-ꓢ ꓐꓯ ꓘꓶꓽ ꓠ ꓠꓹ ꓔꓬ ꓢꓴ ꓮꓽ ꓙꓵ ꓢꓴ ꓐꓴ ꓕꓯꓽ ꓢꓲ ꓗꓪ ꓪꓴ-ꓢ ꓡꓰ ꓢꓲ ꓡꓲ ꓟ ꓣꓱꓽ ꓛꓰ ꓙꓳ ꓝꓲ꓿ ꓥ ꓪ ꓠꓲꓹ ꓠꓴ ꓟ ꓫꓬꓹ ꓧꓪ ꓐꓴ ꓠꓲꓹ ꓟꓲ ꓟꓶꓽ ꓘꓶꓽ ꓢ ꓦꓬꓼ ꓟꓶꓽ ꓘꓶꓽ ꓕꓲ ꓕꓲ ꓙꓵꓹ ꓘꓴꓽ ꓠꓯꓸꓼ ꓗꓪ ꓣꓳ ꓐꓴ ꓕꓲ ꓠꓲꓹ ꓕꓲ ꓪꓽ ꓜꓲ ꓡꓯꓽ ꓘꓳ ꓟꓶˍ ꓟ ꓣꓱꓽ ꓛꓰ ꓐꓰ ꓝꓸ ꓢꓲ ꓠꓬꓲ ꓪꓴ-ꓢ ꓐꓯ ꓘꓶꓽ ꓔꓯ ꓠ ꓠꓹ ꓘꓳ ꓣꓴ ꓟꓶˍ ꓟ ꓣꓱꓽ ꓛꓰ ꓕꓱ ꓟ ꓠꓬ ꓪꓴꓽ ꓡꓳꓹ ꓬꓰˍ ꓟ ꓥ ꓡꓳ꓿ ꓖꓳ ꓟ ꓑꓶꓸ ꓓꓴ ꓠꓬꓲ ꓠꓬꓲꓸ ꓠꓬꓲ ꓟꓶꓽ ꓘꓶꓽ ꓗꓪ ꓬꓲ ꓙꓵꓹ ꓖꓶ ꓡ ꓢꓴ ꓟꓸ ꓒ ꓔꓯ ꓥ ꓟꓲ ꓫꓸ ꓟꓳ ꓪ꓿ ꓠ ꓠꓹ ꓘꓳ ꓣꓴ ꓢꓲ ꓦ ꓢꓯꓼ ꓜꓴ ꓠꓹ ꓟ ꓐꓱ ꓶ ꓜꓽ ꓖꓶ ꓔꓬ ꓢꓴ ꓮꓽ ꓙꓵ ꓢꓴ ꓐꓴ ꓔꓯ ꓥ ꓟꓲ ꓪꓴ-ꓢ ꓡꓰ ꓶꓼ ꓥꓳꓽ ꓙꓱꓽ ꓖꓶ ꓢꓲ ꓠꓬꓲ ꓪ ꓜꓲ ꓦ ꓠꓯꓸꓼ ꓗꓪ ꓪꓴꓽ ꓡ ꓝꓲ ꓐꓰ ꓬꓲ ꓪꓴꓸ ꓐꓯ ꓠꓲ꓿ ꓠꓬꓲꓸ ꓠꓬꓲ ꓟꓶꓽ ꓘꓶꓽ ꓗꓪ ꓣꓳ ꓐꓴ ꓕꓲ ꓡꓯꓸ ꓐꓰ ꓢꓳ ꓠꓹ ꓟ ꓪꓴ-ꓢ ꓐꓯ ꓘꓶꓽ ꓬꓲ ꓟꓸ ꓟꓲ ꓝꓲꓸ ꓠꓬ ꓬꓳꓹ-ꓶ 2 ꓕꓱ 2 ꓝꓲꓸ ꓟ ꓟꓸ ꓟꓲ ꓥ ꓡꓳ꓿ ꓬꓳꓹ-ꓶ 2 ꓕꓱ 2 ꓝꓲꓸ꓾ ꓖꓳ ꓕꓲ ꓠꓬꓲ ꓠꓬ ꓟꓴ ꓗꓴ ꓢꓴꓸ ꓠꓬꓲ ꓠꓯ ꓞꓲꓼ ꓠꓯ ꓕꓳ ꓗꓹ ꓟ ꓦꓬꓼ ꓠꓬꓲ ꓥꓳ꓿ ꓟꓲꓽ ꓕꓯ ꓙꓵꓹ ꓡ ꓕꓯ ꓪꓽ ꓚꓲ ꓪꓴꓸ ꓓꓵ ꓗꓪ ꓐꓰ ꓪꓽ ꓠꓬꓲˍ ꓟ ꓟꓯꓼ ꓜꓴ ꓓꓽ ꓟ ꓡ ꓡꓳ꓿ ꓕꓱ ꓡꓱ ꓡꓳ ꓫꓵꓽ ꓠꓬ ꓮ ꓕꓯˍ ꓟꓲ ꓟꓽ ꓙꓳ ꓠꓬꓲ꓾ ꓗꓳꓸ ꓗꓷˍ ꓟ ꓤꓶꓻ ꓗꓪˍ ꓟꓲ ꓟꓽ ꓙꓳ ꓠꓬꓲ꓾ ꓡ ꓠꓹ ꓟ ꓤꓶꓻ ꓥ ꓕ ꓑꓳꓸ ꓗꓪˍ ꓟꓲ ꓟꓽ ꓙꓳ ꓡꓺꓳ꓿ ꓥ ꓪ ꓠꓲꓹ ꓠꓴ ꓟ ꓫꓬꓹ ꓧꓪ ꓐꓴ ꓠꓬꓲꓸ ꓠꓬꓲ ꓟꓶꓽ ꓘꓶꓽ ꓪꓴ-ꓢ ꓐꓯ ꓘꓶꓽ ꓕꓲ ꓕꓲ ꓘꓶꓽ ꓕꓲ ꓕꓲ ꓝꓲꓸ ꓗꓪ ꓐꓰ ꓦ ꓜꓽ ꓓꓴ ꓬꓰ ꓠꓹ ꓟ ꓐꓱ ꓶ ꓠꓬ ꓟꓽ ꓙꓳ ꓠꓬꓲˍ ꓟ ꓫꓸ ꓙꓵ ꓓꓴ ꓐꓯˍ ꓟ ꓕꓱ ꓕꓲ ꓘꓶꓽ ꓥ ꓪ꓿ ꓟꓽ ꓙꓳ ꓠꓬꓲˍ ꓫꓵꓽ ꓫꓸ ꓙꓵ ꓓꓴ ꓕꓱ ꓡꓱ ꓐꓯˍ꓿ ꓕꓱ ꓟ ꓟꓽ ꓐꓯ ꓧꓶꓸ ꓕꓯ ꓔꓯ ꓥꓳꓽ ꓐꓯ ꓠꓲ ꓕꓲ ꓧꓪꓹ ꓙꓳˍ ꓕꓽ ꓠꓽ ꓠꓲ ꓞꓳ ꓘꓹ ꓕꓲ ꓘꓹ ꓟ ꓗꓪ ꓥꓳ ꓡꓰ꓿ ꓐꓴ ꓞꓶꓽ ꓟꓲ ꓚꓵ ꓟ ꓕꓱ ꓡꓱ ꓣꓳꓽˍ ꓡꓰ ꓟꓽ ꓖꓳ ꓫꓬꓼ ꓠꓯ ꓣꓳꓽˍ ꓡꓰ ꓟꓽ ꓖꓳ ꓖꓪ ꓥꓳ ꓡꓰ꓿ ꓞꓳ ꓟꓳꓽ ꓕꓲ ꓣꓳ ꓟ ꓠꓽ ꓠꓲ ꓮ ꓡꓲ ꓬꓰˍ ꓐꓯ ꓕꓽ ꓬꓯꓼ ꓒꓯꓸ ꓤ ꓟ ꓕꓱ ꓡꓱ ꓒꓴ ꓒꓴˍ ꓐꓰ ꓠꓲ ꓕꓲ ꓜꓲ ꓟ ꓔꓶꓸ ꓚꓳ ꓑꓳꓸ ꓖꓶ ꓠꓲ ꓕꓱ ꓡꓱ ꓒꓯꓸ ꓒꓯꓸ ꓕꓲ ꓜꓲ ꓤ ꓔꓶꓸ ꓢꓲ ꓠꓲ ꓪꓴꓸ ꓡꓰ ꓙꓲ ꓚꓳ ꓠꓬꓲ ꓫꓬꓼ ꓠꓯ ꓖꓼ ꓙꓲ ꓚꓳ ꓠꓲ ꓬꓰ ꓓꓴ ꓟ ꓔꓯ ꓬꓲ ꓟꓳꓻ ꓐꓯˍ꓿ ꓤ ꓠꓱ ꓤ ꓤ ꓕꓲ ꓣꓳ ꓟ ꓟꓳꓻ ꓕꓽ ꓠꓲ ꓤ ꓠꓱ ꓤ ꓤ ꓕꓲ ꓣꓳ ꓟ ꓠꓯꓹ ꓮ ꓡꓲ ꓠ ꓠꓬꓲˍ ꓐꓯ ꓕꓽ ꓟ ꓥ꓿ ꓮ ꓠꓯ ꓮ ꓑ ꓟꓳꓻ ꓠꓴ ꓠꓽ ꓠꓲ ꓐꓶ ꓞꓶꓽ ꓕꓱ ꓟ ꓮ ꓔ ꓠꓲ ꓟꓽ ꓖꓪꓽ ꓖꓪꓽ ꓕꓱ ꓡꓱ ꓙꓲ ꓚꓳˍ ꓥ꓿ ꓬꓯꓼ ꓒꓯꓸ ꓤ ꓟ ꓪꓴꓸ ꓡꓰ ꓪꓺꓼ ꓢꓲ ꓠꓲ ꓙꓲ ꓚꓳˍ ꓓꓴ ꓟ ꓮꓸ ꓫꓵ ꓑꓶꓸ ꓓꓴ ꓥ ꓕꓱ ꓡꓱ ꓠ ꓠꓬꓲˍ ꓙꓳ꓿ ꓟꓸ ꓕꓽ ꓞꓳ ꓟꓳꓽ ꓕꓲ ꓕꓲ ꓣꓳ ꓟ ꓐꓯ ꓓꓴ ꓟ ꓠꓽ ꓠꓲ ꓥ ꓪ ꓥ ꓠꓽ ꓠꓲ ꓐꓶ ꓞꓶꓽ ꓤ ꓙꓲꓽ ꓓꓴ ꓟꓽ ꓙꓳ ꓠꓲ ꓪꓴꓻ ꓖꓪꓽ ꓓꓴ ꓟꓽ ꓙꓳˍ ꓟ ꓑꓶꓸ ꓓꓴ ꓠꓲ ꓟꓽ ꓖꓳꓹ ꓫꓬꓼ ꓟ ꓕꓱ ꓡꓱ ꓐꓯˍ ꓙꓳ꓿ ꓪꓴꓸ ꓓꓳ ꓠꓽ ꓠꓲ ꓮ ꓠꓯ ꓐꓯ ꓟꓸ ꓖꓪ ꓠꓲ ꓮ ꓑ ꓡꓰ ꓥ ꓠꓴ ꓮ ꓟ ꓠꓽ ꓠꓲ ꓬꓯꓼ ꓙꓵꓽ ꓟ ꓠꓴ ꓟ ꓠꓴ ꓔꓯ ꓐꓶ ꓞꓶꓽ ꓕꓲ ꓘꓱꓹ ꓤ ꓠꓽ ꓠꓲ ꓥ ꓠꓴ ꓮ ꓟ ꓠꓲ ꓙꓵꓽ ꓖꓶ ꓐ ꓡ ꓥ ꓐꓯ ꓓꓴ ꓟ ꓥ ꓚꓬꓹ ꓪ ꓥ ꓢꓷꓸ ꓔ꓿ ꓪꓴꓸ ꓟ ꓑꓶꓸ ꓓꓴ ꓠꓲ ꓠꓴ ꓔꓯ ꓐꓶ ꓞꓶꓽ ꓕꓲ ꓘꓱꓹ ꓙꓵꓽ ꓞꓲ ꓠꓲ ꓟꓽ ꓥ ꓥ ꓠꓴ ꓮ ꓟ ꓔꓯ ꓐꓯˍ ꓙꓳ꓿ ꓪꓴꓸ ꓓꓳ ꓠꓽ ꓠꓲ ꓞꓳ ꓟꓳꓽ ꓖꓳ ꓕꓲ ꓣꓳ ꓟ ꓡꓰ ꓐꓯˍ ꓐꓯ ꓕꓽ ꓠꓽ ꓠꓲ ꓠꓲꓸ ꓟꓲ ꓤ ꓠꓱ ꓤꓽꓳ ꓠꓴ ꓔꓯ ꓮ ꓑ ꓠꓲ ꓐꓯ ꓟꓸ ꓖꓪ ꓠꓲ ꓣꓳ ꓟꓵ ꓣꓳ ꓡꓳ ꓗꓪ ꓠꓽ ꓠꓲ ꓐꓶꓸ ꓞꓲ ꓟꓽ ꓖꓪ ꓪ ꓢꓴ ꓠꓽ ꓠꓲ ꓬꓲ ꓡ ꓕꓱ ꓡꓱ ꓠꓬꓹ ꓥ꓿ ꓳꓸ ꓟ ꓑꓶꓸ ꓓꓴ ꓳꓸ ꓟ ꓔꓯ ꓠꓽ ꓠꓲ ꓠꓴ ꓠꓽ ꓙꓲ ꓖꓶ ꓟꓽ ꓘꓴ ꓐꓯˍ ꓟ ꓕꓱ ꓟ ꓑꓶꓸ ꓓꓴ ꓥ ꓕꓲ ꓐꓯˍ ꓙꓳ꓿ ꓪꓴꓸ ꓕꓽ ꓤ ꓠꓴ ꓤ ꓕꓱ ꓟ ꓮ ꓡꓲ ꓐꓯˍ ꓐꓯ ꓕꓽ ꓠꓲ ꓮ ꓠꓯ ꓟꓽ ꓜꓳ ꓠꓬꓲ ꓟ ꓟꓽ ꓑ ꓙꓽ ꓠꓬꓲ ꓟ ꓥ ꓠꓽ ꓮ ꓠꓯ ꓫꓸ ꓘꓶꓻ ꓓꓴ ꓕꓱ ꓟ ꓠꓽ ꓫꓸ ꓙꓵ ꓓꓴ ꓕꓱ ꓟ ꓠꓽ ꓮ ꓡꓲ ꓗꓪ ꓮ ꓡꓲ ꓮ ꓗꓷ ꓢꓲ ꓠꓬꓲ ꓣꓳ ꓟꓵꓽ ꓟ ꓗꓪ ꓕꓱ ꓡꓱ ꓔꓲ ꓗ ꓡ ꓚꓰꓼ ꓟꓴ ꓕꓲ ꓐꓯ ꓚꓰꓼ ꓣꓳ ꓕꓱ ꓪꓴꓸ ꓟ ꓑꓶꓸ ꓓꓴ ꓠꓲꓹ ꓟꓶꓽ ꓘꓶꓽ ꓗꓪ ꓠꓽ ꓠꓲ ꓟꓽ ꓜꓳ ꓠꓬꓲˍ ꓟ ꓫꓸ ꓙꓵ ꓓꓴ ꓐꓯˍ ꓟ ꓕꓱ ꓕꓲ ꓘꓶꓽ ꓥꓳ ꓠꓲ ꓠꓴ ꓟ ꓫꓬꓹ ꓧꓪ ꓐꓴ꓿ ꓪꓴꓸ ꓟ ꓑꓶꓸ ꓓꓴ ꓕꓲ ꓐꓯˍ ꓮ ꓕꓯˍ ꓟꓲ ꓟꓽ ꓔꓳꓹ ꓜꓳꓽ ꓠꓬꓲˍ ꓟ ꓫꓸ ꓙꓵˍ ꓟ ꓦꓬꓼ ꓠꓬꓲ ꓛꓲ ꓡ ꓥꓳ꓿ ꓗꓳꓸ ꓗꓷˍ ꓟ ꓤꓶꓻ ꓗꓪˍ ꓟꓲ ꓟꓽ ꓜꓳ ꓠꓬꓲ ꓡ ꓠꓹ ꓟ ꓗꓪ ꓥ ꓟꓲ ꓕꓲ ꓫꓵꓽ ꓠꓽ ꓠꓲ ꓟꓽ ꓜꓳ ꓡꓳ ꓟꓽ ꓥ ꓐꓯ ꓢꓲ ꓠꓲ ꓢꓲ ꓒꓽ ꓬꓰ-ꓢꓴ ꓥ ꓟꓲ ꓡꓲ ꓡꓲ ꓟꓸ ꓖꓶˍ ꓥ ꓕꓱ ꓡꓱ ꓐꓯˍ꓿ ꓪꓴꓸ ꓟ ꓑꓶꓸ ꓓꓴ ꓠꓲ ꓠꓬꓲꓸ ꓠꓬꓲ ꓟꓶꓽ ꓘꓶꓽ ꓗꓪ ꓠꓬꓲꓽ ꓘꓶꓽ ꓢꓳ ꓓꓴ ꓥ ꓬꓲ ꓪꓴꓸ ꓕꓲ ꓘꓶꓽ ꓠꓽ ꓠꓲ ꓟꓽ ꓜꓳ ꓠꓬꓲˍ ꓟ ꓫꓸ ꓙꓵ ꓓꓴ ꓮ ꓡꓲ ꓡꓳ ꓫꓵꓽ ꓥ ꓟ ꓔꓯ ꓟꓳꓸ ꓢꓳ ꓓꓴ ꓥ ꓪ꓿ ꓟ-ꓕꓲ 24 ꓕꓱ 21 ꓝꓲ ꓗꓪ ꓡꓰ ꓐꓯˍ꓾ ꓟꓵꓽ ꓙꓰ ꓟꓲ ꓙꓰ ꓕ ꓑꓳꓸ ꓮ ꓟꓶ ꓗꓪ ꓛꓲ ꓖꓳ ꓟ ꓡꓰ ꓐꓰ ꓟꓽ ꓙꓳ ꓠꓬꓲ꓾ ꓖꓳ ꓗꓸ ꓠꓯꓸ ꓟꓲ ꓟꓽ ꓗꓷ ꓡꓰ ꓕꓱ ꓟꓬ ꓫꓵꓽ ꓔꓯ ꓟꓳꓸ ꓮꓽ ꓗꓶꓸ ꓓꓵꓽ ꓙꓽ ꓠꓬꓲ ꓙꓽ ꓣꓳ꓿ ꓮ ꓡꓲ ꓓꓵꓽ ꓙꓽ ꓠꓬꓲ ꓐꓯ ꓕꓽ ꓠꓽ ꓠꓬ ꓬꓹ-ꓫꓵ ꓟꓯꓼ ꓜꓴ ꓠꓬ ꓕꓲ ꓦꓬꓼ ꓗꓪ ꓕꓲ ꓫꓬꓹ ꓦꓰꓼ ꓟꓷꓼ ꓥꓪꓽ ꓔꓴ ꓣꓳ ꓫꓵꓻ ꓟ ꓙꓳˍ ꓥ ꓕꓲ ꓐꓯˍ꓿ ꓙꓽ-ꓟ-ꓠꓲ ꓪ ꓔꓲ ꓡꓰ ꓬꓲ-ꓢꓷ-ꓡꓰ ꓡ ꓞꓳ ꓔꓯ ꓠꓽ ꓠꓲ ꓞꓳ ꓫꓬꓹ ꓟꓲ ꓢꓰꓼ ꓗꓷ ꓓꓴ ꓟ ꓙꓳˍ ꓙꓳ꓿ ꓣꓳ-ꓟ ꓪ ꓔꓲ ꓡꓰ ꓬꓲ-ꓢꓷ-ꓡꓰ ꓡ ꓞꓳ ꓔꓯ ꓞꓲ ꓫꓬꓹ ꓢꓰꓼ ꓗꓷ ꓓꓴ ꓟ ꓠꓲ ꓙꓳˍ ꓥ ꓕꓱ ꓡꓱ ꓐꓯˍ꓿ ꓪꓴꓸ ꓔ ꓠꓽ ꓠꓲ ꓕꓱ ꓡꓱ ꓔꓳꓸ ꓫꓵꓽ ꓦꓬꓼ ꓠꓬꓲ ꓠꓽ ꓠꓲ ꓡ ꓠꓹ ꓟ ꓤꓶꓻ ꓗꓪ ꓟꓲ ꓟꓽ ꓙꓳ ꓡꓳ ꓟꓽ ꓥ꓿ ꓕꓱ ꓡꓱ ꓖꓳ ꓑꓳꓸ ꓠꓽ ꓟꓽ ꓙꓳ ꓡꓳ ꓕꓱ ꓡꓱ ꓐꓯˍ꓿ ꓪꓴꓸ ꓑꓶꓸ ꓓꓴ ꓠꓲ ꓟꓽ ꓥ ꓖꓳ ꓡꓱ ꓠꓬꓲ ꓟꓽ ꓥ ꓕꓱ ꓟꓬ ꓫꓵꓽ ꓮꓽ ꓙꓵ ꓠꓬ ꓟꓽ ꓔꓳꓹ ꓜꓳꓽ ꓠꓬ ꓟ ꓢꓸ ꓙꓵ ꓓꓴ ꓥ ꓢꓲ ꓠꓬꓲ ꓢꓲ ꓒꓽ ꓬꓰ-ꓢꓴ ꓡꓰ ꓐꓯˍ ꓟ ꓠꓬ ꓟꓽ ꓥ ꓞꓳ ꓤ ꓡꓰ ꓟꓽ ꓓꓵꓽ ꓙꓽˍ ꓟ ꓕꓲ ꓙꓵꓽ ꓗꓪ ꓒꓱꓼ ꓡ ꓥꓳ ꓕꓱ ꓡꓱ ꓐꓯˍ ꓠꓲ ꓠꓴ ꓟ ꓫꓬꓹ ꓧꓪ ꓐꓴ꓿ ꓠꓲꓸ ꓟꓲ ꓣꓳ ꓗꓳ ꓡꓳ ꓗꓪ ꓥ ꓟꓲ ꓮ ꓡꓲ ꓔ ꓐꓯ ꓕꓽ ꓟꓽ ꓒꓱꓼ ꓠꓬꓲˍ ꓟꓽ ꓑ ꓙꓽ ꓠꓬꓲˍ ꓟ ꓦꓬꓼ ꓠꓬꓲ ꓕꓱ ꓟ ꓔꓯ ꓓꓵꓽ ꓙꓽ ꓠꓬꓲ ꓕꓽ ꓠꓽ ꓠꓲ ꓮꓽ ꓟꓬꓹ ꓫꓵꓽ ꓔꓯ ꓟꓽ ꓜꓳ ꓠꓬꓲˍ ꓟ ꓢꓸ ꓙꓵ ꓓꓴ ꓕꓱ ꓟ ꓮꓽ ꓟꓬꓹ ꓫꓵꓽ ꓔꓳꓹ ꓜꓳꓽ ꓔꓬ꓿ ꓠꓲꓸ ꓟꓲ ꓣꓳ ꓒ ꓕꓲ ꓟ ꓗꓪ ꓮ ꓕꓽ ꓥ ꓟꓲ ꓟꓽ ꓢꓰꓼ ꓠꓬꓲ ꓫꓵꓽ ꓣꓳ ꓞꓳ ꓤ ꓮꓽ ꓔꓳꓸ ꓔꓳꓸ ꓕꓱ ꓡꓱ ꓢꓰꓼ ꓢꓲ ꓠꓲ ꓫꓵꓻ ꓖꓪ ꓟ ꓔꓯ ꓓꓵꓽ ꓙꓽ ꓠꓬꓲ ꓕꓽ ꓠꓽ ꓠꓲ ꓥ ꓟꓸ ꓟꓲ ꓕꓲ ꓕꓲ ꓚꓵ ꓝꓲꓸ ꓟ ꓔꓯ ꓓꓵꓽ ꓙꓽ ꓛꓲ ꓡ꓿ ꓟꓽ ꓜꓳ ꓠꓬꓲˍ ꓟꓽ ꓥ ꓟꓽ ꓜꓳ ꓠꓬꓲˍ ꓕꓱ ꓡꓱ ꓐꓯˍ꓿ ꓳꓸ ꓟ ꓡꓰ ꓐꓰ ꓕꓲ ꓡꓬ ꓠꓲꓸ ꓟꓲ ꓠꓻ ꓫꓵꓽ ꓕꓱ ꓟ ꓑꓶꓸ ꓓꓴ ꓠꓲ ꓟꓷꓽ ꓠꓷꓹ ꓞꓲꓹ ꓫꓵꓽ ꓐꓯ ꓢꓲ ꓠꓲ ꓮ ꓠꓱ ꓕꓲ ꓞꓲꓼ ꓗꓪ ꓗꓸ ꓝꓴꓸ ꓖꓶ ꓟꓽ ꓙꓳˍ꓿ ꓠꓲꓸ ꓟꓲ ꓕꓲ ꓕꓲ ꓞꓲꓼ ꓗꓪ ꓢꓲ ꓠꓲ ꓕꓱ ꓡꓱ ꓗ ꓡ ꓕꓽ ꓠꓽ ꓠꓲ ꓮ ꓠꓯ ꓮ ꓠꓱ ꓕꓽ ꓡꓰ ꓟꓽ ꓙꓳ ꓠꓬꓲˍ ꓠꓴ ꓟ ꓕꓱ ꓡꓱ ꓖꓳ ꓑꓳꓸ ꓥ ꓟꓲ ꓟꓽ ꓙꓳ ꓡ ꓓꓴˍ ꓐꓯ ꓓꓴ ꓟ ꓕꓱ ꓡꓱ ꓓꓵꓽ ꓙꓽ ꓓꓴ ꓥ ꓟꓲ ꓙꓳˍ ꓠꓲ ꓠꓴ ꓟ ꓫꓬꓹ ꓧꓪ ꓐꓴ ꓔꓯ ꓟꓬꓹ ꓫꓵ ꓗꓪ ꓬꓲ ꓖꓳ ꓡꓱ ꓐꓰ ꓓꓵꓽ ꓙꓽ ꓓꓴ ꓙꓳˍ ꓟ ꓦꓬꓼ ꓠꓬꓲ ꓥ ꓐꓷ꓿ ꓟꓽ ꓙꓳ ꓠꓬꓲˍ ꓟ ꓫꓸ ꓙꓵ ꓕꓴ ꓕꓱ ꓟ ꓠꓽ ꓠꓲ ꓠꓲꓸ ꓟꓲ ꓕꓱ ꓡꓱ ꓗꓷ ꓡ ꓔꓬ ꓠꓴ ꓟ ꓔꓯ ꓓꓵꓽ ꓙꓽ ꓠꓬꓲ ꓕꓽ ꓠꓽ ꓠꓲ ꓮ ꓗꓶꓸ ꓓꓰ ꓢꓲ ꓒꓽ ꓠꓯꓸꓼ ꓗꓪ ꓕꓲ ꓡꓰ ꓠ ꓔꓳꓸ ꓫꓵꓽ ꓤꓶꓻ ꓦꓬꓼ ꓠꓬꓲ ꓒꓱꓼ ꓡ ꓐꓷ꓿ ꓪꓴꓸ ꓓꓽ ꓢꓲ ꓠꓲ ꓟꓶ ꓥ ꓟꓲ ꓟꓲ ꓟ ꓠꓽ ꓠꓲ ꓬꓲ ꓙꓬ ꓙꓵꓽˍ ꓐꓯ ꓕꓽ ꓮꓽ ꓔꓳ ꓔꓳ ꓙꓵꓽ ꓠꓬꓲ ꓫꓵꓽ ꓟꓽ ꓥ ꓐꓷ꓿ ꓮꓽ ꓫꓵ ꓮ ꓡꓲ ꓙꓵꓽ ꓠꓬꓲ ꓟ ꓔꓯ ꓟꓳꓻ ꓕꓽ ꓠꓽ ꓠꓲ ꓕꓱ ꓟ ꓖꓶ ꓠꓲ ꓟꓽ ꓙꓳ ꓠꓬꓲ ꓠꓲ ꓠꓴ ꓟ ꓫꓵꓽ ꓧꓪ ꓐꓴ꓿ ꓥꓳ ꓡꓰ ꓡꓳꓹ ꓬꓰˍ ꓟ ꓦꓬꓼ ꓠꓬꓲ ꓗꓪ ꓠꓽ ꓠꓲ ꓕꓱ ꓡꓱ ꓡꓳ ꓫꓵꓽ ꓒꓱꓼ ꓡ ꓥꓳ ꓐꓯ ꓠꓴ ꓟ ꓪꓴ-ꓢ ꓐꓯ ꓘꓶꓽ ꓗꓪ ꓠꓽ ꓠꓲ ꓮꓽ ꓟꓬꓹ ꓙꓳˍ ꓥ꓿ ꓖꓳ ꓡꓱ ꓥ ꓟꓲ ꓣꓳ ꓟꓽ ꓟꓳꓻ ꓠꓬꓲˍ ꓠꓲꓸ ꓟꓲ ꓟ ꓦꓬꓼ ꓠꓬꓲ ꓗꓪ ꓛꓲ ꓡ ꓕꓽ ꓠꓽ ꓠꓲ ꓬꓲꓻ ꓙꓬ ꓟꓶ ꓡꓰ ꓫꓵꓽ ꓡꓰ ꓟꓶ ꓬꓲ ꓖꓳ ꓠꓴ ꓪ ꓔꓯ ꓟꓳꓻ ꓕꓽ ꓠꓽ ꓠꓲ ꓚꓽ ꓚꓽ ꓔꓲ ꓕꓱ ꓡꓱ ꓔꓳꓸ ꓫꓵꓽ ꓠꓽ ꓮ ꓟꓶ ꓟ ꓦꓬꓼ ꓠꓬꓲ ꓗꓪ ꓢꓲ ꓕꓱ ꓡꓱ ꓟꓳꓻ ꓠꓬꓲˍ ꓧꓪ ꓠꓬ ꓮ ꓠꓱ ꓗꓪ ꓡꓰ ꓟꓽ ꓙꓳ ꓠꓬꓲˍ ꓐꓯˍ꓿ ꓕꓱ ꓡꓱ ꓖꓳ ꓑꓳꓸ ꓖꓶ ꓠꓲ ꓟꓽ ꓙꓳ ꓡ ꓓꓴ ꓥ ꓕꓲ ꓕꓲ ꓧꓪ ꓟ ꓠꓽ ꓬꓲ ꓟꓶꓽ ꓔꓲ ꓥ ꓓꓴ ꓐꓯ ꓓꓴ ꓟ ꓕꓱ ꓡꓱ ꓔꓲ ꓓꓵꓽ ꓙꓽ ꓟꓶ ꓓꓴ ꓔꓲ ꓥ ꓟꓲ ꓙꓳˍ ꓠꓲ ꓠꓴ ꓟ ꓫꓬꓹ ꓧꓪ ꓐꓴ꓿ ꓠꓲꓸ ꓟꓲ ꓠꓻ ꓫꓵꓽ ꓟ ꓔꓯ ꓡꓯꓼ ꓫꓵ ꓐꓯ ꓕꓽ ꓠꓽ ꓠꓲ ꓢꓯꓸ ꓗꓬ ꓤ ꓟ ꓕꓱ ꓡꓱ ꓫꓱꓸ ꓠꓬꓹ ꓡꓰ ꓕꓱ ꓡꓱ ꓗꓹ ꓔꓲ ꓮꓽ ꓔꓳ ꓔꓳ ꓓꓳꓽ ꓗꓹ ꓢꓲ ꓠꓲ ꓫꓵꓻ ꓢꓴ ꓡꓰ ꓐꓯ ꓖꓴ ꓟꓽ ꓓ꓿ ꓕꓱ ꓟ ꓟꓽ ꓟꓳꓻ ꓠꓬꓲˍ ꓠꓲ ꓠꓴ ꓟ ꓫꓬꓹ ꓧꓪ ꓐꓴ ꓣꓳ ꓤꓶꓻ ꓦꓬꓼ ꓠꓬꓲ ꓟ ꓗꓪ ꓠꓲꓸ ꓟꓲ ꓥꓪ ꓥꓪ ꓞꓲ ꓘꓳꓼ ꓙꓳ ꓡꓳ꓿ ꓳ ꓟ ꓘꓴꓽ ꓠꓯꓸꓼ ꓪ ꓥ ꓕꓲ ꓧꓶꓸ ꓡꓰ ꓟꓽ ꓟꓳꓻ ꓠꓬꓲˍ ꓠꓲꓸ ꓟꓲ ꓟꓳꓻ ꓠꓬꓲˍ ꓕꓽ ꓠꓽ ꓠꓲ ꓮ ꓬꓲ ꓟꓽ ꓟꓳꓻ ꓠꓬꓲˍ ꓠꓴ ꓟ ꓫꓸ ꓙꓵ ꓓꓴ ꓐꓯ ꓠꓴ ꓟ ꓠꓽ ꓕꓲ ꓕꓲ ꓘꓶꓽ ꓔꓯ ꓐꓱ ꓫꓬꓼ ꓐꓷ ꓐꓯ ꓓꓴ ꓟ ꓖꓶ ꓡꓯꓼ ꓫꓵ ꓔꓲ ꓳ ꓡꓰ ꓔꓲ ꓚꓬꓹ ꓪ ꓓꓴ ꓙꓳˍ ꓥ꓿ ꓪꓴꓸ ꓕꓽ ꓠꓽ ꓠꓲ ꓮꓽ ꓠꓱ ꓕꓲ ꓞꓲꓼ ꓗꓪ ꓣꓳ ꓕꓲ ꓗꓪ ꓠꓬꓹ ꓕꓽ ꓠꓽ ꓠꓲ ꓣꓳ ꓔꓯ ꓙ ꓒꓴ ꓤ ꓑꓶꓸ ꓠꓲ ꓟꓶ ꓥ ꓕꓲ ꓫꓵꓽ ꓫꓵꓽ ꓤ ꓖꓴ ꓠꓲ ꓐꓯ ꓓꓴ ꓟ ꓖꓶ ꓥ ꓠꓽ ꓠꓲ ꓟꓽ ꓟꓳꓻ ꓠꓬꓲˍ ꓟꓲ ꓟꓲ ꓓ ꓓꓶ ꓕꓲ ꓟꓶ ꓔꓲ ꓡꓳꓼ ꓡ ꓥꓳ꓿ ꓪꓴꓸ ꓖꓶ ꓠꓲ ꓠꓲꓸ ꓟꓲ ꓟ ꓠꓽ ꓠꓲ ꓕꓱ ꓟꓽ ꓙꓳ ꓠꓬꓲˍ ꓐꓯ ꓓꓴ ꓟ ꓠꓽ ꓠꓲ ꓕꓲ ꓟ ꓟꓲ ꓟꓲ ꓫꓸ ꓘꓶ ꓓꓴ ꓕꓱ ꓟ ꓑꓶꓸ ꓓꓴ ꓠꓲ ꓣꓳ ꓮꓽ ꓔꓳ ꓖꓶ ꓡ ꓠꓴ ꓟ ꓙ ꓟ ꓡꓰ ꓙꓽ ꓪ꓿ ꓢꓴ ꓠꓲ ꓬꓲꓻ ꓙ ꓡꓳ ꓫꓵꓽ ꓡꓰ ꓣꓳ ꓮꓽ ꓟꓯꓹ ꓫꓵꓽ ꓕꓲ ꓘꓳ ꓣꓴ ꓟꓶ ꓕꓲ ꓔ ꓓꓴ ꓟ ꓠꓽ ꓠꓲ ꓮ ꓬꓲ ꓕꓲ ꓕꓲ ꓧꓪ ꓟ ꓠꓽ ꓬꓲ ꓟꓶ ꓔꓲ ꓥ ꓓꓴ ꓐꓯ ꓓꓴ ꓟ ꓔꓯ ꓖꓶ ꓡꓯꓼ ꓫꓵ ꓔꓲ ꓓꓵꓽ ꓙꓽ ꓛꓲ ꓡ ꓠꓲ ꓠꓴ ꓟ ꓫꓬꓹ ꓧꓪ ꓐꓴ꓿ ꓪꓴꓸ ꓔ ꓠꓽ ꓠꓲ ꓟꓵꓽ ꓘꓶꓽ ꓡꓳꓸ ꓘꓶꓽ ꓑꓲꓸ ꓓꓴ ꓟ ꓕꓲ ꓗꓬ ꓢꓲꓽ ꓙꓳ ꓟ ꓙꓳ ꓟ ꓢꓳ ꓪꓸ ꓠꓴ ꓟ ꓕꓲ ꓗꓬ ꓢꓲꓽ ꓐꓯ ꓕꓽ ꓠꓽ ꓠꓲ ꓮꓽ ꓗꓶꓸ ꓔꓲ ꓣꓳ ꓠꓽ ꓠꓲ ꓥꓶꓸ ꓓꓴ ꓟ ꓦꓬꓼ ꓠꓬꓲ ꓗꓪ ꓔꓲ ꓠꓬꓹ ꓛꓲ ꓔꓲ ꓗ ꓡꓳ꓿ ꓳ ꓟ ꓑꓶꓸ ꓓꓴ ꓠꓲ ꓠꓲꓸ ꓟꓲ ꓠꓴ ꓟꓽ ꓓꓵꓽ ꓙꓽ ꓧꓪꓸ ꓛꓲꓽ ꓢꓲ ꓠꓬ ꓮ ꓕꓯ ꓓꓵꓽ ꓙꓽ ꓟ ꓓꓵꓽ ꓙꓽ ꓧꓪꓸ ꓛꓲꓽ ꓢꓲ ꓠꓲ ꓦ ꓠꓯꓸꓼ ꓗꓪ ꓖꓬ ꓐꓯ ꓐꓰ ꓠꓲ ꓡꓯꓼ ꓫꓵ ꓪꓴꓸ ꓖꓶ ꓠꓲꓹ ꓫꓸ ꓠꓲ ꓠꓴ ꓟ ꓫꓬꓹ ꓧꓪ ꓐꓴ꓿ 1 ꓕꓱ-ꓢ-ꓡꓳ-ꓠꓲ-ꓬ 5 ꓕꓱ 3 ꓞꓲ ꓗꓪ ꓡꓰ ꓐꓯˍ ꓐꓰ ꓠꓬ ꓞꓳ ꓤ ꓡꓰ ꓢꓲ ꓡꓲ ꓡꓬ ꓕꓶꓻ ꓕꓶꓻ ꓗꓹ ꓟ ꓐꓯ ꓔꓬ ꓟꓲ ꓬꓲ ꓪꓽ ꓞꓳ ꓛꓰꓽ ꓡꓰ ꓓꓴ ꓕꓳ ꓐꓰ ꓛꓲ ꓡ ꓥꓳ ꓐꓯ ꓝꓲ ꓓꓴ ꓒꓳ-ꓡꓳ ꓥ ꓟꓲ ꓕꓱ ꓕꓲ ꓫꓵꓽ ꓟ ꓔꓯ ꓟꓳ ꓡꓯꓼ ꓫꓵ ꓟꓸ ꓖꓶ ꓟꓽ ꓜꓳ ꓠꓬꓲ ꓟ ꓫꓸ ꓙꓵ ꓓꓴ ꓐꓯ ꓓꓴ ꓟ ꓠꓲ ꓕꓱ ꓕꓲ ꓫꓵꓽ ꓔꓯ ꓐꓱ ꓫꓵꓽ ꓥ ꓠꓲꓸ ꓟꓲ ꓗꓳꓸ ꓑꓳꓸ ꓮꓽ ꓠꓱ ꓟ ꓦꓬꓼ ꓠꓬꓲ ꓟꓸ ꓟꓲ ꓕꓽ ꓚ ꓠꓲꓸ ꓟꓲ ꓣꓳ ꓐꓴ ꓦꓬꓼ ꓠꓬꓲ ꓔꓶ ꓔꓶ ꓣꓳ ꓐꓴ ꓟꓳꓸ ꓠꓬꓲ ꓠꓴ ꓟ ꓦꓬꓼ ꓠꓬꓲ ꓟ ꓔꓯ ꓡꓯꓼ ꓫꓵ ꓓꓵꓽ ꓙ ꓠꓬꓲ ꓕꓽ ꓠꓽ ꓠꓲ ꓕꓱ ꓡꓱ ꓔꓲ ꓓꓵꓽ ꓙ ꓪ ꓓꓻ ꓠꓲ ꓠꓴ ꓟ ꓫꓬꓹ ꓧꓪ ꓐꓴ꓿ ꓳ ꓟ ꓑꓶꓸ ꓓꓴ ꓠꓲ ꓣꓳ ꓪꓽ ꓘꓴ ꓦꓲ ꓮ ꓡꓲ ꓪꓴ ꓔ ꓡꓰ ꓠꓲ ꓞꓳ ꓤ ꓟꓽ ꓠꓬꓲ ꓕꓽ ꓠꓽ ꓠꓲ ꓮꓽ ꓔꓳ ꓡꓰ ꓔꓲ ꓥ ꓠꓲ ꓠꓴ ꓟ ꓫꓬꓹ ꓧꓪ ꓐꓴ꓿ ꓠꓲꓸ ꓟꓲ ꓕꓲ ꓘꓳꓼ ꓡꓰ ꓡꓳꓼ ꓡ ꓖꓴ ꓣꓳ ꓪꓽ ꓘꓴ ꓦꓲ ꓕꓱ ꓟ ꓠꓽ ꓠꓲ ꓬꓲ ꓖꓳꓽ ꓔꓲ ꓔ ꓓꓴ ꓟ ꓔꓯ ꓛꓳꓽ ꓠꓬꓲ ꓕꓽ ꓠꓽ ꓠꓲ ꓮ ꓬꓲ ꓟꓽ ꓟꓳꓻ ꓠꓬꓲꓸ ꓫꓵꓽ ꓫꓸ ꓙꓵ ꓓꓴ ꓐꓯ ꓠꓴ ꓠꓽ ꓕꓱ ꓡꓱ ꓔꓲ ꓔꓳꓸ ꓚꓬꓼ ꓐꓷ꓿ ꓮ ꓬꓲ ꓕꓲ ꓧꓪꓹ ꓧꓪ ꓠꓽ ꓟ ꓥ ꓠꓻ ꓫꓵꓽ ꓕꓱ ꓟ ꓠꓽ ꓠꓲ ꓟꓶꓽ ꓬꓰ ꓖꓴ ꓟꓽ ꓟꓽ ꓙꓳ ꓡꓳ ꓟꓽ ꓟꓽ ꓙꓳˍ ꓟ ꓐꓯ ꓢꓲ ꓣꓳ ꓐꓴ ꓦ ꓡꓲ ꓡꓲ ꓠꓬꓹ ꓗꓷ ꓐꓯ ꓡꓰ ꓠꓲ ꓬꓲ ꓟꓶꓽ ꓬꓲ ꓟꓶꓽ ꓕꓱ ꓡꓱ ꓔꓲ ꓓꓯ ꓠꓬꓹ ꓕꓽ ꓠꓽ ꓠꓲ ꓮ ꓡꓲ ꓗ ꓡ ꓮ ꓢꓲ ꓡꓲ ꓡꓬ ꓗꓹ ꓕꓽ ꓠꓽ ꓠꓲ ꓟꓶ ꓥ꓿ ꓢꓲ ꓡꓲ ꓡꓬ ꓗꓹ ꓟ ꓕꓶꓸ ꓕꓶˍ ꓡꓰ ꓥꓳ ꓟ ꓐꓯ ꓕꓽ ꓠꓽ ꓬꓲ ꓪꓽ ꓞꓳ ꓞꓰꓻ ꓡꓰ ꓓꓴ ꓕꓳꓽ ꓐꓰ ꓛꓲ ꓡ ꓥꓳ ꓐꓯ ꓓꓴ ꓟ ꓕꓲ ꓕꓲ ꓘꓶꓽ ꓟ ꓔꓯ ꓓꓵꓽ ꓙ ꓛꓲ ꓡ꓿ ꓳ ꓟ ꓑꓶꓸ ꓓꓴ ꓠꓲ ꓣꓳ ꓗꓳꓸ ꓑꓳꓸ ꓡꓰ ꓓꓳ ꓬꓰ ꓟꓽ ꓙꓲ ꓕꓲ ꓖꓼ꓾ ꓕ ꓑꓳꓸ ꓡꓰ ꓓꓳ ꓬꓰ ꓟꓽ ꓙꓲ ꓕꓲ ꓖꓼ꓾ ꓡꓯꓼ ꓒꓯꓹ ꓞꓲꓽ ꓢꓲ ꓒꓴ ꓡ ꓚꓰꓼ ꓐꓯ ꓒꓴ ꓖꓴ ꓕꓲ ꓙꓶꓻ ꓤ ꓟ ꓛꓲ ꓡ ꓖꓴ ꓪ꓿ ꓠꓲꓹ ꓠꓴ ꓟ ꓫꓬꓹ ꓧꓪ ꓐꓴ ꓟꓷꓽ ꓠꓷꓹ ꓕꓱ ꓟ ꓞꓲꓽ ꓢꓲ ꓓꓻ ꓡ ꓚꓰꓼ ꓥꓳ ꓐꓯ ꓠꓽ ꓠꓲ ꓓꓻ ꓬꓰ ꓖꓴ ꓟꓶ ꓥ꓿ ꓳ ꓟ ꓑꓶꓸ ꓓꓴ ꓕꓱ ꓟ ꓠꓽ ꓠꓲ ꓟꓽ ꓙꓳ ꓠꓬꓲꓸ ꓫꓬꓹ ꓟ ꓫꓸ ꓙꓵ ꓓꓴ ꓕꓱ ꓟ ꓠꓽ ꓠꓲ ꓐꓯ ꓓꓴ ꓟ ꓚꓵ ꓚꓵ ꓓꓰ ꓠꓲꓹ ꓟꓲ ꓕꓲ ꓗꓪ ꓣꓳ ꓗꓳ ꓡꓳ ꓗꓪ ꓣꓳ ꓠꓬ ꓘꓶꓽ ꓛꓲ ꓟ ꓗꓪ ꓔꓲ ꓑꓲ ꓡ ꓪ꓿ ꓳ ꓟ ꓑꓶꓸ ꓓꓴ ꓠꓲ ꓣꓳ ꓬꓰ ꓠ ꓔ ꓓꓴ ꓕꓲ ꓫꓵꓽ ꓟ ꓠꓯ ꓮ ꓡꓲ ꓕꓲ ꓫꓵꓽ ꓟ ꓬꓰ ꓡꓯ ꓐꓯ ꓦ ꓠꓯꓸꓼ ꓗꓪ ꓪ ꓜꓲ ꓟꓬꓽ ꓠꓬꓲ ꓙꓲ-ꓢꓴ ꓠꓯꓸꓼ ꓗꓪ ꓕꓲ ꓡꓰ ꓢꓲ ꓠꓬꓲ ꓡꓯꓼ ꓫꓵ ꓞꓳ ꓙꓳ ꓢꓯꓸ ꓔꓬ ꓡꓯ ꓐꓰ ꓢꓯꓼ ꓖꓶ ꓠꓲꓹ ꓫꓵ ꓥ꓿ ꓦ ꓐ ꓗꓷ ꓢ ꓕꓱ ꓞꓲ ꓕꓲ ꓝꓲꓸ ꓗꓪ ꓡꓰ ꓐꓯ ꓐꓯ ꓠꓬ ꓠꓴ ꓚ ꓚꓱꓹ ꓐꓱ ꓐꓱ ꓙꓰ ꓢꓲ ꓡꓯꓸ ꓡ ꓕꓯ ꓠꓴ ꓐꓱ ꓡꓱˍ ꓟ ꓐꓽ ꓥꓶ ꓤꓲꓽ ꓡ ꓕꓯ ꓟꓲꓽ ꓟꓲ ꓦ ꓐ ꓠꓬ ꓟꓲ ꓔꓬ ꓖꓴ ꓗꓪ ꓟꓲ ꓠꓽ ꓡꓰꓳ꓿ ꓟꓽ ꓜꓳ ꓠꓬꓲˍ ꓟ ꓢꓸ ꓙꓵ ꓟꓶꓽ ꓙꓵ ꓓꓴ ꓛꓵꓼ ꓡ ꓕꓯ ꓒꓱꓼ ꓡ ꓟ ꓟꓲꓽ ꓟꓲ ꓦ ꓐ ꓥ ꓟꓲ ꓪꓴ-ꓢ ꓡꓰ ꓚꓰꓼ ꓔ ꓟ ꓥ ꓠꓬꓲ ꓬꓲ ꓕꓵꓼ ꓪꓽ ꓗꓪ ꓐꓰ ꓠꓽ ꓡꓰˍ ꓥꓳ ꓕꓱ ꓡꓱ ꓐꓯˍ꓿ ꓠꓲꓸ ꓟꓲ ꓟꓲ ꓠꓯ ꓗꓪ ꓠꓽ ꓠꓲ ꓫꓵꓽ ꓟ ꓑꓶꓸ ꓡꓰꓳ꓿ ꓐꓱ ꓡꓱ ꓡꓱˍ ꓟ ꓡꓯꓼ ꓫꓵ ꓟꓲꓽ ꓟꓲ ꓦ ꓐ ꓡꓰ ꓠꓲ ꓬꓲ ꓔꓬ ꓖꓴ ꓗꓪ ꓞꓳ ꓙꓲꓻ ꓬꓯꓼ ꓟ ꓦꓬꓼ ꓠꓬꓲ ꓛꓲ ꓡ ꓔꓬꓳ ꓕꓲ ꓐꓯˍ꓿ ꓠꓲꓸ ꓟꓲ ꓟ ꓞꓻ ꓢꓯꓼ ꓕꓱ ꓟ ꓔꓯ ꓓꓵꓽ ꓙꓽ ꓠꓬꓲ ꓔ ꓠꓽ ꓠꓲ ꓙꓲ ꓠꓽ ꓙꓲ ꓡꓰ ꓔꓬ ꓢꓶꓽ ꓐꓯ ꓓꓴ ꓟ ꓥ ꓕꓲ ꓡꓯꓽ ꓧꓪꓹ ꓓꓵꓽ ꓙꓽ ꓠꓬꓲ ꓔꓬ꓿ ꓟꓲꓽ ꓦꓲ ꓒꓲꓽ ꓢꓯꓼ ꓟ ꓠꓬ ꓖꓴ ꓡꓰ ꓗꓳ ꓓꓱꓽ ꓗꓪ ꓒꓲꓽ ꓡ ꓓꓴ ꓟꓽ ꓙꓳ꓾ ꓛꓲ ꓡ ꓓꓴ ꓟꓽ ꓙꓳ꓿ ꓕꓲ ꓔ ꓓꓴ ꓟ ꓠꓽ ꓠꓲ ꓚꓳ ꓚꓱꓹ ꓗꓪ ꓚꓳ ꓧꓶꓸ ꓬꓰ ꓖꓴ ꓪ ꓠꓲꓽ ꓠꓴ ꓟ ꓫꓬꓹ ꓧꓪ ꓐꓴ꓿ ꓕꓱ ꓟ ꓠꓽ ꓠꓲ ꓣꓳ ꓤꓶꓻ ꓦꓬꓼ ꓠꓬꓲ ꓠꓯꓸꓼ ꓗꓪ ꓟꓽ ꓙꓳ ꓠꓬꓲˍ ꓓꓴ ꓟ ꓫꓸ ꓙꓵ ꓓꓴ ꓥ ꓐꓯ ꓓꓴ ꓟ ꓕꓲ ꓕꓲ ꓔꓳꓹ ꓜꓳꓽ ꓠꓬꓲˍ꓿ ꓪꓴꓸ ꓔ ꓠꓽ ꓠꓲ ꓥ ꓪ ꓬꓳ-ꓢꓴ ꓕꓳ ꓶ 10 ꓕꓱ 11 ꓝꓲꓸ 13 ꓝꓲꓸ ꓗꓪ ꓡꓳꓸ ꓠꓬꓲˍ ꓕꓽ ꓠꓽ ꓠꓲ ꓬ-ꓟꓳ-ꓡꓲ ꓡ ꓞꓳ ꓔꓯ ꓟꓽ ꓢꓰꓼ ꓖꓴ ꓡꓰ ꓕ ꓑꓳꓸ ꓟꓲꓽ ꓟꓲ ꓦ ꓐ ꓠꓽ ꓞꓹ ꓡꓳ꓿ ꓢ ꓖꓪ ꓠꓬ ꓚꓵ ꓚꓵ ꓒꓱꓼ ꓡ ꓥꓳ ꓕꓱ ꓡꓱ ꓐꓯˍ ꓐꓷˍ꓿ ꓬꓳ-ꓢꓴ ꓦꓬꓼ ꓠꓬꓲ ꓗꓪ ꓬ-ꓟꓳ-ꓡꓲ ꓡ ꓞꓳ ꓔꓯ ꓓꓶꓽ ꓡꓯꓽ ꓘꓳˍ ꓟ ꓦꓬꓼ ꓠꓬꓲ ꓗꓪ ꓟꓲꓽ ꓟꓲ ꓔꓯ ꓠꓽ ꓡꓰ ꓝꓲˍ ꓟ ꓔꓯ ꓟꓳꓸ ꓡꓳꓸ ꓠꓬꓲˍ ꓕꓽ ꓠꓽ ꓠꓲ ꓥꓳ ꓠꓲꓽ ꓠꓴ ꓟ ꓫꓬꓹ ꓧꓪ ꓐꓴ꓿ ꓠꓲꓸ ꓟꓲ ꓣꓳ ꓦ ꓐ ꓡꓳꓸ ꓕꓳ ꓶ ꓗꓪ ꓡꓳꓸ ꓠꓬꓲˍ ꓕꓯ ꓠꓬꓲꓽ ꓦ ꓕꓲ ꓕꓲ ꓦ ꓟ ꓘꓴꓽ ꓠꓯꓸꓼ ꓗꓪ ꓠꓬ ꓦꓬꓼ ꓠꓬꓲ ꓬꓲ ꓠꓬꓲ ꓒꓲꓼ ꓓꓽ ꓟ ꓔꓯ ꓟꓳꓻ ꓕꓯ ꓥꓪ ꓕꓲ ꓔꓲ ꓓꓵꓽ ꓙꓽ ꓟꓶˍ꓿ ꓳ ꓕꓲ ꓠꓬꓲ ꓟ ꓟꓶꓽ ꓗꓷ ꓓꓴ ꓟ ꓠꓽ ꓠꓲ 200 ꓟ ꓘꓴꓽˍ ꓐꓷˍ ꓐꓯ ꓓꓴ ꓟ ꓥ ꓕꓲ ꓔꓲ ꓚꓬꓹ ꓪ ꓥꓳ ꓡꓰ꓿ ꓕꓲ ꓧꓶꓸ ꓕꓽ ꓠꓽ ꓠꓲ 20 ꓘꓳꓼ ꓘꓳꓼ ꓕꓽ ꓠꓽ 28 ꓠꓬꓲ꓾ ꓕꓲ ꓘꓳꓼ ꓘꓳꓼ ꓕꓽ ꓠꓽ ꓠꓲ 29 ꓠꓬꓲ ꓟꓶ ꓥ꓿ ꓬꓲ ꓔꓯ ꓟ 30 ꓖꓶ ꓟꓽ ꓙꓳ꓾ 31 ꓠꓬꓲ ꓖꓶ ꓟꓽ ꓙꓳ꓿ ꓮ ꓕꓽ ꓠꓽ ꓠꓲ 28 ꓠꓬꓲ ꓙꓳ ꓓꓴ ꓠꓲ 29 ꓠꓬꓲ ꓖꓶ ꓟꓽ ꓙꓳ ꓡ꓿ ꓮ ꓕꓽ ꓠꓽ ꓠꓲ ꓕꓱ ꓟ ꓠꓽ ꓠꓲ ꓳ ꓕꓽ ꓟ ꓦꓬꓼ ꓠꓬꓲ ꓗꓪ ꓬꓹ ꓟꓳ ꓡꓰ ꓡ ꓞꓳ ꓔꓯ ꓓꓶꓽ ꓡꓯꓽ ꓘꓳˍ ꓟ ꓦꓬꓼ ꓠꓬꓲ ꓗꓪ ꓒꓲꓼ ꓬꓰ ꓓꓴ ꓟ ꓟꓲꓽ ꓟꓲ ꓟ ꓔꓲ ꓥ ꓐꓷˍ ꓐꓯ ꓓꓴ ꓟ ꓥ ꓕꓲ ꓔꓲ ꓚꓬꓹ ꓪ ꓫꓬꓼ ꓠꓯ ꓟꓶ ꓥ꓿ ꓠꓴ ꓪꓽ ꓖꓶ ꓡꓯꓼ ꓫꓵ ꓠꓬ ꓕꓽ ꓪꓴꓸ ꓡꓰ ꓔꓲ ꓚꓬꓹ ꓪ ꓓꓴ ꓥ꓿ ꓥ ꓠꓽ ꓠꓲ ꓪꓴꓸ ꓡꓰ ꓔꓲ ꓚꓬꓹ ꓪ ꓬꓳ ꓐꓯ ꓓꓴ ꓟ ꓠꓯꓸ ꓖꓶ ꓟꓶ ꓥ꓿ ꓳ ꓟ ꓡꓲ ꓔ ꓓꓴ ꓟ ꓠꓲ ꓠꓲ ꓢ ꓖꓪ ꓠꓽ ꓠꓲ ꓚꓵ ꓚꓵ ꓒꓬꓱꓼ ꓡꓳ ꓫꓬ ꓟ ꓥ ꓐꓯ ꓠꓴ ꓪꓽ ꓙꓳ꓿ ꓮꓽ ꓔꓳ ꓟ ꓥ ꓟ ꓐꓯ ꓓꓴ ꓟ ꓪꓴ-ꓢ ꓐꓯ ꓘꓶꓽ ꓗꓪ ꓚꓳ ꓟꓸ ꓖꓶ ꓡ ꓐꓷ꓿ ꓟꓽ ꓜꓳ ꓠꓬꓲ ꓫꓵꓽ ꓢ ꓙꓵ ꓓꓴ ꓐꓯ ꓓꓴ ꓟ ꓠꓽ ꓠꓲ ꓕꓲ ꓠꓬꓲ ꓗꓸ ꓠꓯꓸ ꓕꓲ ꓠꓬꓲ ꓣꓳ ꓒ ꓕꓲ ꓟ ꓗꓪ ꓕꓳ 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 ꓛꓲ ꓡ ꓔꓬ ꓕꓽ ꓠꓽ ꓠꓲ ꓥ ꓡꓯꓼ ꓫꓵ ꓔꓲ ꓓꓵꓽ ꓙꓽ ꓠꓬꓲ ꓔꓬ ꓬꓲ ꓧꓳꓽ ꓧꓪ ꓬꓲ ꓡꓯꓼ ꓒꓯꓹ ꓠꓬ ꓬꓲ ꓦꓶ ꓠꓲꓹ ꓒ ꓛꓱ ꓓꓳ ꓡꓳ ꓐꓯ ꓕꓽ ꓠꓽ ꓠꓲ ꓟꓶ ꓥ꓿ ꓬꓲ ꓠꓲꓹ ꓫꓵˍ ꓟ ꓟꓽ ꓬꓰ ꓓꓳ ꓡꓰ ꓗꓸ ꓠꓯꓸ ꓬꓲ ꓡꓯꓼ ꓒꓯꓹ ꓟ ꓟꓽ ꓔꓱꓼ ꓡ ꓙꓳ꓿ ꓕꓱ ꓡꓱ ꓐꓯˍ ꓟ ꓫꓵꓸ ꓫꓬ ꓕꓱ ꓕꓲ ꓗꓪ ꓬꓹ ꓟꓳ ꓡꓰ ꓡ ꓞꓳ ꓔꓯ ꓓꓶꓽ ꓡꓯꓽ ꓘꓳ ꓢꓰꓼ ꓡꓯꓽ ꓘꓳ ꓕꓽ ꓟꓽ ꓢꓰꓼ ꓖꓴ ꓡꓰ ꓕ ꓑꓳꓸ ꓠꓽ ꓠꓲ ꓟꓲꓽ ꓟꓲ ꓕꓱ ꓟ ꓟꓽ ꓖꓴ ꓡꓰ ꓕꓱ ꓡꓱ ꓠꓽ ꓡꓳ ꓥ ꓐꓱ ꓫꓬ ꓠꓯ ꓟꓶ ꓥ꓿ ꓳ ꓟ ꓔꓯ ꓓꓵꓽ ꓙꓽ ꓠꓬꓲ ꓕꓽ ꓠꓲ ꓡꓯꓼ ꓫꓵ ꓟꓸ ꓒ ꓗꓸ ꓠꓯꓸ ꓥ ꓠꓴ ꓮ ꓕꓽ ꓟꓳ ꓧꓳ ꓖꓶ ꓪꓴꓸ ꓡꓰ ꓔꓲ ꓡꓯꓼ ꓫꓵ ꓐꓯ ꓧꓪ ꓟꓶ ꓥ꓿ ꓪꓴ-ꓢ ꓦꓶ ꓠꓲꓹ ꓔꓲ ꓬꓯꓼ ꓡ ꓛꓲ ꓔ ꓥ ꓕꓲ ꓝꓲ ꓟ ꓮꓸ ꓫꓵ ꓑꓶꓸ ꓓꓴ ꓐꓯ ꓠꓬ ꓥ ꓐꓯ ꓘꓶ ꓔꓯ ꓙꓲ ꓙꓲ ꓠ ꓡꓳ ꓟ ꓥ꓿ ꓟ ꓥ ꓪꓴꓸ ꓐꓯ ꓠꓽ ꓠꓲ ꓮꓸ ꓔꓳꓸ ꓙꓳˍ ꓟ ꓠꓴ ꓪꓽ ꓔꓯ ꓐꓯ ꓟꓴ ꓘꓶꓽˍ ꓥꓳ ꓐꓯ ꓓꓴ ꓟ ꓠꓯ ꓞꓳ ꓤ ꓟꓽ ꓙꓳ ꓠꓬ ꓠꓲꓸ ꓟꓲ ꓒꓱꓼ ꓡ ꓠꓴ ꓫꓵꓽ ꓪꓴ ꓔꓯ ꓐꓯ ꓔ ꓠꓽ ꓠꓲ ꓟꓶ ꓥ꓿ ꓮ ꓠꓯ ꓘꓳ-ꓪꓲ ꓕꓱ ꓟ ꓠꓽ ꓠꓲ ꓟꓷꓽ ꓠꓷꓹ ꓤ ꓟ ꓟꓽ ꓞꓲꓽ ꓡꓯꓼ ꓒꓯꓹ ꓟꓽ ꓞꓲꓽ ꓥꓳ ꓐꓯ ꓠꓽ ꓠꓲ ꓗꓽ ꓫꓵ ꓡꓳꓹ ꓫꓬꓼ ꓟ ꓥ ꓐꓯ ꓠꓯ ꓟꓲ ꓠꓯ ꓗꓪ ꓙꓳˍ ꓓꓴ ꓟ ꓔꓯ ꓠꓽ ꓠꓲ ꓞꓳ ꓤ ꓘꓶꓸ ꓜꓴ ꓗꓴꓸ ꓥ ꓠꓲ ꓠꓴ ꓟ ꓫꓬꓹ ꓧꓪ ꓐꓴ ꓡꓳ꓿ ꓬꓰ ꓟ ꓦꓬꓼ ꓠꓬꓲ ꓗꓪ ꓠꓽ ꓠꓲ ꓐꓹ ꓐ ꓡꓰ ꓠꓴ ꓪꓽ ꓜꓴ ꓔꓯ ꓮꓸ ꓔꓳꓸ ꓞꓳ ꓡ ꓥꓳ ꓟꓽ ꓥ ꓐꓯ ꓓꓴ ꓟ ꓔꓯ ꓠꓽ ꓠꓲ ꓮ ꓡꓲ ꓟ ꓡꓰ ꓫꓬꓹ ꓔꓱꓹ ꓠꓴ ꓟ ꓟꓽ ꓟꓳꓻ ꓠꓬꓲ ꓓꓴ ꓟ ꓑꓶꓸ ꓓꓴ ꓠꓲ ꓮ ꓡꓲ ꓟ ꓡꓰ ꓠꓲ ꓙꓵꓻ ꓟꓽ ꓐ ꓡ ꓕꓱ ꓡꓰ ꓔ꓿ ꓳ ꓟ ꓑꓶꓸ ꓓꓴ ꓠꓲ ꓮ ꓡꓲ ꓐꓯ ꓡꓰ ꓐꓯ ꓝꓲ ꓡꓯꓼ ꓒꓯꓹ ꓞꓲꓽ ꓢꓲ ꓫꓬꓻ ꓡꓰ ꓓꓻ ꓐꓯ ꓫꓬꓻ ꓡꓰ ꓖꓴ ꓠꓲ ꓠꓴ ꓟ ꓫꓬꓹ ꓧꓪ ꓐꓴ꓿ ꓟꓷꓽ ꓠꓷꓹ ꓞꓲꓽ ꓢꓲ ꓫꓬꓻ ꓡꓰ ꓓꓻ ꓐꓯ ꓫꓬꓻ ꓖꓴ ꓪ꓿ ꓖꓳ ꓡꓱ ꓥ ꓟꓲ ꓣꓳ ꓐꓴ ꓟꓽ ꓟꓳꓻ ꓠꓬꓲˍ ꓟ ꓫꓸ ꓙꓵ ꓓꓴ ꓕꓱ ꓟ ꓠꓽ ꓠꓲ ꓡꓯꓼ ꓫꓵ ꓕꓲ ꓕꓲ ꓔꓳꓹ ꓜꓳꓽ ꓕꓽ ꓠꓽ ꓠꓲ ꓙꓲ-ꓢꓴ ꓔꓯ ꓔ ꓥ ꓡꓳꓸ ꓡꓯ ꓠꓲ ꓠꓴ ꓟ ꓫꓬꓹ ꓧꓪ ꓐꓴ꓿ ꓠꓱ ꓑ ꓠꓱ ꓫꓵꓽ ꓡꓳꓸ ꓢꓲ ꓠꓯ ꓠꓲ ꓣꓳ ꓐꓴ ꓮ ꓡꓲ ꓟꓽ ꓬꓰ ꓓꓴ ꓟ ꓔꓲ ꓥ ꓪ꓿ ꓓ-ꓠꓲ-ꓡꓲ 12 ꓕꓱ 1 ꓝꓲꓸ ꓗꓪ ꓠꓴ ꓪꓽ ꓗꓴꓷꓼ ꓙꓳ ꓡ ꓕ ꓑꓳꓸ ꓟꓽ ꓔꓳ ꓜꓳꓽ ꓠꓬꓲˍ ꓟ ꓫꓸ ꓙꓵ ꓟꓶꓽ ꓙꓵ ꓓꓴ ꓓꓽ ꓟ ꓡꓲ ꓝꓲꓸ ꓗꓷ ꓡꓰˍ ꓥꓳ ꓕꓱ ꓡꓱ ꓐꓯ꓿ ꓪꓴ-ꓢ ꓕꓳ ꓶ ꓗꓪ ꓟꓬꓱ ꓐꓳ ꓔ ꓟ ꓠꓴ ꓫꓵꓽ ꓠꓴ ꓪꓳꓽ ꓐꓴ ꓠꓽ ꓚꓬꓴ ꓟꓶˍ ꓥꓳ꓿ ꓟꓷꓽ ꓠꓷꓹ ꓝꓸ ꓒ ꓓ-ꓠꓲ-ꓡꓲ ꓡꓰ ꓥ ꓟꓲ ꓕꓱ ꓡꓱ ꓐꓯ ꓔ꓿ ꓦꓬꓼ ꓠꓬꓲ ꓕꓱ ꓟ ꓛꓲ ꓡ ꓕꓯ ꓮꓽ ꓟ ꓔꓳꓹ ꓞ ꓘꓴ ꓢꓰꓽ ꓕꓱ ꓡꓱ ꓐꓯˍ ꓐꓷ꓿ ꓬꓲ ꓟꓵ ꓐꓳ ꓔ ꓢꓴˍ ꓡꓰ ꓔꓲ ꓡꓲ ꓙꓰ ꓪ ꓕꓱ ꓡꓱ ꓐꓯˍ꓿ ꓳ ꓟ ꓑꓶꓸ ꓓꓴ ꓥ ꓠꓽ ꓠꓲ ꓕꓱ ꓡꓱ ꓓꓵꓽ ꓙ ꓟꓶ ꓬꓳ꓿ ꓪꓴ-ꓢ ꓬꓲ ꓫꓬꓼ ꓟꓬ ꓕꓳ ꓶ ꓗꓪ ꓟꓲ ꓐꓳ ꓦ ꓢꓴ ꓞꓳ ꓤ ꓠꓽ ꓠꓲ ꓡꓲ ꓙꓰ ꓪ ꓐꓯ ꓓꓴ ꓠꓽ ꓠꓲ ꓠꓲꓸ ꓟꓲ ꓧꓪꓽ ꓖꓳ ꓓꓱ ꓗꓪ ꓟꓽ ꓡꓲ ꓗꓷ ꓡꓰ ꓦ ꓠꓯꓸꓼ ꓗꓪ ꓡꓲ ꓗꓷ ꓥ ꓐꓯ ꓓꓴ ꓥ ꓠꓽ ꓠꓲ ꓕꓲ ꓕꓲ ꓙꓽ ꓟꓶ ꓬꓰ ꓥ꓿ ꓮ ꓦꓶ ꓗꓷ ꓠꓽ ꓠꓲ ꓡꓰ ꓕꓽ ꓕꓱ ꓡꓯ ꓬꓲ ꓪꓽ ꓕꓲ ꓛꓱꓽ ꓗꓪ ꓕꓱ ꓡꓱ ꓕꓲ ꓔꓬ ꓔ ꓐꓯ ꓠꓽ ꓠꓲ ꓫꓵꓻ ꓥ ꓐꓯ ꓫꓬꓼ ꓠꓯ ꓟꓶ ꓥ꓿ ꓪꓴꓸ ꓔ ꓣꓳ ꓗꓳ ꓡꓳ ꓗꓪ ꓢꓲ ꓟꓸ ꓟꓲ ꓝꓲ ꓕꓲ ꓟ ꓔꓯ ꓢꓲ ꓣꓳ ꓗꓳ ꓡꓳ ꓗꓪ ꓕꓱ ꓡꓱ ꓢꓯꓼ ꓖꓶ ꓓꓴ ꓟ ꓢꓲ ꓠꓲ ꓠꓲ ꓘꓪ ꓫꓵꓻ ꓐꓯ ꓠꓯ ꓟꓶ ꓥ꓿ ꓪꓴꓸ ꓑꓶꓸ ꓓꓴ ꓥ ꓟꓵ ꓐꓳ ꓔ ꓢꓴ ꓪꓴ-ꓢ ꓬꓲ ꓕꓳ ꓶ ꓗꓪ ꓟꓵ ꓐꓳ ꓔ ꓢꓴ ꓠꓴ ꓫꓵꓽ ꓠꓴ ꓪꓴꓽ ꓐꓴˍ ꓡꓰ ꓚꓱꓹ ꓟꓶˍ ꓥ ꓙꓳ꓿ ꓟꓽ ꓥ ꓕ ꓚꓱꓹ ꓟꓶ ꓓꓴ ꓚꓱꓹ ꓟꓽ ꓙꓳ ꓙꓳ꓿ ꓪꓴꓸ ꓟ ꓑꓶꓸ ꓓꓴ ꓠꓲꓸ ꓟꓲ ꓠꓴ ꓐꓹ ꓐ ꓒ ꓕꓲ ꓟꓽ ꓕꓲ ꓢꓲ ꓠꓴ ꓮ ꓡꓲ ꓕꓲ ꓖꓼ ꓟ ꓗꓪ ꓕꓲ ꓢꓲ ꓖꓲ ꓡꓯ ꓐꓯ꓿ ꓟꓲ ꓠꓯ ꓘꓴ ꓡꓱꓼ ꓡꓰ ꓠꓲ ꓣꓳ ꓙꓳ ꓞꓳ ꓡ ꓥ꓿ ꓠꓴ ꓘꓶꓻ ꓟ ꓟꓵꓽ ꓪꓴꓽ ꓕꓽ ꓢ ꓘꓴ ꓘꓶꓻ ꓡꓰ ꓥ ꓠꓲ ꓖꓳ ꓞꓰ ꓩꓴ ꓡ ꓥꓳ ꓟ꓿ ꓠꓴ ꓪꓽ ꓠꓴ ꓔꓯ ꓠꓽ ꓡꓲ ꓓꓴ ꓚꓱꓹ ꓟꓽ ꓙꓳ ꓐꓯ ꓠꓴ ꓪꓴ-ꓢ ꓐꓯ ꓘꓶ ꓗꓪ ꓡꓲ ꓡꓲ ꓣꓳ ꓔꓯ ꓟꓸ ꓖꓶ ꓓꓴ ꓙꓳ ꓥ꓿ ꓳ ꓟ ꓑꓶꓸ ꓓꓴ ꓠꓲ ꓳ ꓟ ꓦꓬꓼ ꓠꓬꓲ ꓛꓲ ꓡ ꓕ ꓠꓽ ꓠꓲ ꓙꓲ-ꓢꓴ ꓠꓯꓸꓼ ꓗꓪ ꓬꓲ ꓧꓳꓽ ꓧꓪꓽ ꓪꓴ-ꓢ ꓠꓯꓸꓼ ꓗꓪ ꓠꓴ ꓟꓽ ꓓꓵꓽ ꓞꓹ ꓥꓳ ꓐꓯ ꓐꓯ ꓕꓯ ꓠꓴ ꓠꓽ ꓠꓲ ꓮꓽ ꓟ ꓔꓳꓹ ꓞꓹ ꓘꓴ ꓢꓰꓽ ꓐꓯ꓾ ꓔꓳꓹ ꓞꓹ ꓟꓽ ꓘꓴ ꓠꓲ ꓠꓴ ꓟ ꓫꓬꓹ ꓧꓪ ꓐꓴ꓿ ꓔꓳꓹ ꓞꓹ ꓘꓴ ꓠꓹ ꓟ ꓐꓱ ꓶ ꓙꓲ-ꓢꓴ ꓠꓯꓸꓼ ꓗꓪ ꓡꓱꓼ ꓙꓰ ꓡꓯ ꓑꓬ ꓙꓰ ꓡꓯ ꓕꓱ ꓡꓱ ꓐꓯ ꓠꓲꓹ ꓫꓵ ꓥ꓿ ꓳ ꓟ ꓑꓶꓸ ꓓꓴ ꓠꓲ ꓡꓯꓼ ꓫꓵ ꓪꓴ-ꓢ ꓐꓯ ꓘꓶ ꓓꓯ ꓓꓴꓽ ꓙ ꓠꓬꓲ ꓕꓯ ꓣꓳ ꓶ ꓠꓬꓲ ꓕꓱ ꓞꓲ ꓕꓲ ꓝꓲ ꓗꓪ ꓡꓰ ꓐꓯ ꓐꓯ ꓠꓬ ꓪꓴꓽˍ ꓟ ꓐꓰ ꓙꓳ ꓠꓯꓹ ꓟ ꓦꓬꓼ ꓠꓬꓲ ꓥ ꓠꓬꓲ ꓮꓽ ꓟ ꓔꓳꓹ ꓞꓹ ꓘꓴ ꓢꓰ ꓫꓵꓻˍ ꓟ ꓥ ꓡꓳ ꓕꓲ ꓐꓯ꓿ ꓪꓴꓽˍ ꓓꓴ ꓟ ꓢꓲ ꓠꓲ ꓥ ꓜꓳꓺ ꓠꓯꓹ ꓟ ꓦꓬꓼ ꓠꓬꓲ ꓥ ꓐꓯˍ꓿ ꓣꓳ ꓓꓳꓹ ꓟꓴ ꓟꓴꓽ ꓖꓪ ꓡꓰ ꓫꓱꓸ ꓖꓶˍ ꓥꓳ ꓠꓯ ꓪꓽ ꓟ ꓦꓬꓼ ꓠꓬꓲ ꓡ ꓥꓳ꓾ ꓪꓽ ꓟ ꓦꓬꓼ ꓠꓬꓲ ꓥꓳ꓾ ꓢ ꓖꓪ ꓐꓯˍ ꓟꓳ ꓗꓷ ꓠꓬꓲ ꓛꓲ ꓡ ꓥꓳ ꓕꓲ ꓐꓯˍ ꓕꓲ꓿ ꓳ ꓟ ꓑꓶꓸ ꓓꓴ ꓠꓲ ꓪꓴꓽˍ ꓟ ꓦꓬꓼ ꓠꓬꓲ ꓥ꓾ ꓜꓳꓺ ꓠꓯꓹ ꓟ ꓦꓬꓼ ꓠꓬꓲ ꓥ꓾ ꓮ ꓡꓲ ꓐꓯ ꓡꓰ ꓐꓯ ꓟꓴ ꓘꓶꓽˍ ꓟ ꓦꓬꓼ ꓠꓬꓲ ꓠꓽ ꓠꓲ ꓡ ꓓꓴ ꓥ ꓕꓱ ꓡꓱ ꓐꓯ ꓓꓴ ꓟ ꓠꓽ ꓠꓲ ꓚꓽ ꓚꓽ ꓔꓲ ꓮ ꓠꓲ ꓠꓴ ꓟ ꓫꓬꓹ ꓧꓪ ꓐꓴ꓿ ꓗꓸ ꓠꓯꓸ ꓢ ꓔꓶ ꓕꓽ ꓞꓰꓻ ꓤ ꓕꓲ ꓧꓪꓹ ꓙꓳ ꓕꓽ ꓠꓽ ꓠꓲ ꓞꓳ ꓐꓳ ꓒ ꓕꓲ ꓣꓳ ꓙꓳˍ ꓙꓳ꓿ ꓬꓲ ꓮꓸ ꓟꓴꓽ ꓕꓲ ꓛꓲ ꓙꓳ ꓢꓲ ꓠꓲ ꓮꓸ ꓟꓴꓽ ꓪꓴꓸ ꓟ ꓔꓯ ꓠꓽ ꓠꓲ ꓬꓲ ꓕꓲ ꓞꓲꓼ ꓡꓱꓸꓼ ꓪꓴꓸ ꓡꓰ ꓜꓶꓽ ꓚꓳ ꓓꓴ ꓟ ꓠꓲ ꓬꓲ ꓟꓳꓽ ꓐꓯ ꓟꓳꓽ ꓡ ꓪ꓿ ꓪꓴꓸ ꓕꓽ ꓠꓽ ꓕꓲ ꓠꓬꓲ ꓙꓳ ꓕꓽ ꓠꓽ ꓠꓲ ꓮꓸ ꓟꓴꓽ ꓪꓴꓸ ꓟ ꓒꓲꓼ ꓣꓳ ꓙꓳ꓿ ꓮ ꓡꓲ ꓗꓪ ꓧꓪ ꓡꓲ ꓧꓪ ꓟꓽ ꓟꓶ꓾ ꓮ ꓡꓲ ꓗꓪ ꓧꓪ ꓡꓲ ꓧꓪ ꓟꓽ ꓟꓶ ꓕꓽ ꓠꓽ ꓠꓲ ꓬꓲ ꓟꓶꓽ ꓗꓪ ꓠꓽ ꓠꓲ ꓞꓳ ꓐꓳ ꓒ ꓕꓲ ꓕꓲ ꓣꓳ ꓟ ꓠꓽ ꓠꓲ ꓮ ꓡꓲ ꓟꓽ ꓬꓰ ꓪ꓾ ꓟꓽ ꓥ ꓡꓰ ꓬꓰ ꓖꓶ ꓮꓽ ꓘꓶꓸ ꓔꓲ ꓟꓳꓻ ꓫꓬꓼ ꓠꓲ ꓐꓯ ꓢꓲ ꓠꓲ ꓞꓳ ꓘꓹ ꓕꓲ ꓘꓹ ꓕꓲ ꓡꓴꓽ ꓔꓯ ꓧꓪ ꓙ ꓝꓲ ꓡꓰ ꓧꓪ ꓙ ꓟꓽ ꓟꓶ ꓕꓽ ꓠꓽ ꓠꓲ ꓗꓸ ꓠꓯꓸ ꓕꓯ ꓬꓲ ꓦꓲ ꓒ ꓕꓬ ꓮꓸ ꓙꓬ ꓘꓴ ꓐꓲꓽ ꓟ ꓔꓯ ꓕꓲ ꓘꓶꓽ ꓛꓳ ꓠꓲ ꓡꓯꓽ ꓧꓪ ꓙꓳ ꓗꓪ ꓢ ꓞꓲꓼ ꓡꓰ ꓞꓲ ꓪꓴ ꓢꓲ ꓙꓳ ꓗꓪ ꓚꓳ ꓬꓲ ꓔꓯ ꓬꓲ ꓙ ꓡ ꓠꓽ ꓟ ꓐꓱ ꓶ ꓬꓲ ꓘꓴ ꓢꓯꓼ ꓡꓰ ꓘꓴ ꓠꓬꓹ ꓐꓷ ꓙꓳ꓿ ꓮ ꓕꓽ ꓠꓽ ꓠꓲ ꓪꓴꓸ ꓡꓰ ꓘꓴ ꓠꓬꓹ ꓕꓽ ꓠꓽ ꓠꓲ ꓮꓸ ꓟꓴꓽ ꓖꓳ ꓟ ꓔꓯ ꓠꓽ ꓠꓲ ꓬꓲ ꓢꓲ ꓒꓽ ꓖꓳ ꓗꓪ ꓚꓬꓴ ꓣꓴ ꓓꓳ ꓡ ꓠꓹ ꓟ ꓐꓱ ꓶ ꓮꓽ ꓟꓬꓹ ꓫꓵꓽ ꓮꓽ ꓟꓬꓹ ꓒꓳꓹ ꓬꓰ ꓡꓰ ꓠꓲ ꓮ ꓡꓲ ꓡꓰ ꓬꓰ ꓙ ꓟꓽ ꓐ ꓡ꓿ ꓞꓳ ꓘꓹ ꓕꓲ ꓘꓹ ꓢꓴ ꓡ ꓡꓰ ꓠꓲ ꓬꓰ ꓙ ꓡ ꓡꓰ ꓬꓰ ꓖꓴ ꓟꓽ ꓓ꓿ ꓪꓴꓸ ꓔ ꓠꓽ ꓠꓲ ꓬꓰ ꓮ ꓡꓲ ꓙ ꓟꓶ ꓐꓯ ꓕꓽ ꓥ ꓙꓬ ꓘꓴ ꓟ ꓖꓶ ꓟꓽ ꓙꓱˍ ꓡ꓿ ꓮꓸ ꓟꓴꓽ ꓟ ꓐꓯ ꓟꓴꓽ ꓬꓰ ꓡ꓿ ꓳ ꓟ ꓑꓶꓸ ꓓꓴ ꓠꓲ ꓕꓱ ꓟ ꓔꓯ ꓠꓽ ꓠꓲ ꓠꓱꓸ ꓦꓱꓽ ꓥꓪ ꓔꓲ ꓓꓴ ꓟ ꓡꓰ ꓔꓲ ꓗ ꓡ ꓥꓳ ꓐꓯ ꓢꓲ ꓠꓲ ꓞꓳ ꓕꓲ ꓘꓹ ꓟ ꓮꓽ ꓖꓳ ꓚꓱꓸ ꓡꓯ ꓚꓳ ꓒꓯꓹ ꓟ ꓚꓱꓸ ꓡꓯ ꓐꓯ ꓢꓲ ꓠꓲ ꓚꓳ ꓑꓳꓸ ꓞꓹ ꓚꓳ ꓑꓳꓸ ꓔꓲ ꓩꓴ ꓠꓽ ꓠꓲ ꓮꓸ ꓟꓴꓽ ꓠꓽ ꓠꓲ ꓮ ꓡꓲ ꓙꓽ ꓟꓶ ꓐꓯ ꓕꓽ ꓮ ꓕꓲ ꓕꓲ ꓕꓳ ꓠꓲ ꓥ ꓔꓯ ꓚꓲꓸ ꓡꓳꓹ ꓫꓵꓽ ꓔꓲ ꓠꓯ ꓟꓽ ꓥ ꓐꓷˍ꓿ ꓥ ꓔꓯ ꓕꓲ ꓕꓳ ꓥꓪ ꓔꓲ ꓢꓰꓼ ꓡ ꓓꓴ ꓔꓲ ꓣꓳ ꓫꓬꓼ ꓐꓷˍ꓿ ꓳ ꓟ ꓑꓶꓸ ꓓꓴ ꓠꓲ ꓥ ꓢꓷꓸ ꓠꓲꓹ ꓤ ꓔꓲ ꓟꓽ ꓙꓳ ꓥꓳ ꓐꓯ ꓠꓬꓲ ꓕꓲ ꓗꓪ ꓔꓴ ꓡ ꓥꓳ꓿ ꓙꓽ ꓟꓶ ꓢꓲ ꓠꓲ ꓬꓲ ꓪꓽ ꓠꓲ ꓥꓪ ꓞꓲ ꓩꓴ ꓡ ꓟ ꓠꓱꓸ ꓦꓱꓽ ꓟ ꓔꓯ ꓠꓽ ꓠꓲ ꓡꓯꓼ ꓫꓵ ꓕꓲ ꓡꓰ ꓕꓳ ꓕꓽ ꓠꓽ ꓠꓲ ꓚꓳ ꓑꓳꓸ ꓫꓪꓽ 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 ꓖꓰ ꓐꓴ ꓢꓲ ꓬꓲ ꓠꓲ ꓠꓬꓽ ꓑꓳꓸ ꓞꓹ ꓠꓬꓽ ꓑꓳꓸ ꓓꓯ ꓡ꓾ ꓠꓬꓽ ꓑꓳꓸ ꓛꓬ ꓠꓬꓽ ꓑꓳꓸ ꓓꓯ ꓡ꓿ ꓮꓽ ꓘꓶꓸ ꓔꓲ ꓠꓽ ꓮꓽ ꓘꓶꓸ ꓬꓲ ꓐꓱ ꓶ ꓡꓲꓽ ꓙꓰ ꓔꓴ ꓒꓬꓱꓼ ꓡ ꓐꓷˍ ꓙꓳ ꓠꓲ ꓠꓴ ꓟ ꓫꓬꓹ ꓧꓪ ꓐꓴ꓿ ꓠꓲꓸ ꓟꓲ ꓣꓳ ꓐꓴ ꓔꓯ ꓠꓽ ꓠꓲ ꓮ ꓡꓲ ꓫꓵꓽ ꓕꓲ ꓫꓵꓽ ꓟ ꓡꓰ ꓠꓬꓲꓸ ꓕꓲ ꓠꓬ ꓥ ꓐꓯ ꓔ ꓠꓻ ꓫꓵꓽ ꓕꓱ ꓟ ꓡꓰ ꓣꓳ ꓗꓳ ꓡꓳ ꓘꓴꓽ ꓠꓯꓸꓼ ꓗꓪ ꓪꓴꓸ ꓓꓵ ꓟ ꓗꓪ ꓠꓬꓲꓸ ꓠꓲꓹ ꓢꓲ ꓮꓽ ꓡ ꓡꓲ ꓬꓲ ꓡꓲ ꓟꓽ ꓓ ꓓ ꓓꓶꓽ ꓠꓽ ꓠꓲ ꓠꓬꓲꓸ ꓓ ꓖꓴ꓿ ꓳ ꓟ ꓑꓶꓸ ꓓꓴ ꓮ ꓡꓲ ꓕꓲ ꓫꓵꓽ ꓬꓰ ꓡꓯ ꓐꓯ ꓠꓲ ꓠꓴ ꓟ ꓫꓬꓹ ꓧꓪ ꓐꓴ꓿ ꓥ ꓕꓲ ꓠꓬꓲ ꓟ ꓪꓴꓸ ꓠꓶꓸ ꓟ ꓮꓸ ꓟꓬꓸ ꓫꓵꓽ ꓔꓯ ꓚꓳ ꓠꓬꓲ ꓔꓬ꓿ ꓮꓸ ꓫꓵ ꓪꓴꓸ ꓠꓬ ꓥ ꓡꓱꓼ ꓔꓶꓸ ꓟ ꓠꓽ ꓠꓲ ꓮ ꓡꓲ ꓗꓪ ꓕꓲ ꓖ ꓥ ꓐꓯ ꓓꓴ ꓟ ꓔꓯ ꓮꓽ ꓟꓬꓹ ꓫꓵꓽ ꓔꓯ ꓡꓱꓼ ꓠꓬꓲ ꓔꓬ ꓠꓲ ꓠꓴ ꓟ ꓫꓬꓹ ꓧꓪ ꓐꓴ꓿ ꓠꓱ ꓑ ꓠꓱ ꓜꓲꓽ ꓐꓳ ꓡ ꓚꓱꓹ ꓥꓳ ꓐꓯ ꓠꓲ ꓥ ꓠꓬꓲ ꓡꓰ ꓐꓳ ꓬꓰ ꓖꓴ꓿ ꓪꓴꓸ ꓡꓰ ꓡ ꓐꓯ ꓖꓶ ꓠꓲ ꓥ ꓙꓲ-ꓢꓴ ꓠꓯꓸꓼ ꓗꓪ ꓡꓱꓼ ꓠꓹ ꓟ ꓐꓱ ꓶ ꓠꓽ ꓠꓲ ꓥ ꓫꓵꓽ ꓕꓲ ꓫꓵꓽ ꓬꓰ ꓠꓹ ꓔ꓿ ꓪꓴ-ꓢ ꓬꓲ ꓦꓶꓻ ꓠꓲ ꓡꓯꓼ ꓒꓯꓹ ꓕꓱ ꓟ ꓛꓱꓼ ꓡ ꓕꓽ ꓚꓳ ꓑꓳꓸ ꓟꓽ ꓔꓱꓼ ꓬꓰ ꓕ ꓑꓳꓸ ꓠꓽ ꓠꓲ ꓮ ꓡꓲ ꓕꓲ ꓫꓵꓽ ꓟ ꓬꓰ ꓡꓯ ꓐꓯ꓿ ꓡꓯꓽ ꓘꓪ ꓛꓱꓼ ꓡ ꓡꓯꓽ ꓘꓪ ꓬꓲ ꓛꓲ ꓓꓴ ꓟ ꓠꓴ ꓟ ꓗꓪ ꓡꓯꓽ ꓘꓪ ꓪꓴꓸ ꓡꓰ ꓚꓵꓹ ꓦ ꓢꓲ ꓬꓰ ꓓꓴ ꓟ ꓡꓰ ꓥꓳ꓿ ꓟꓸ ꓒ ꓐꓯ ꓪ ꓡꓰ ꓮꓽ ꓐ ꓠꓲ ꓤ ꓠꓴ ꓟ ꓔꓯ ꓔꓲ ꓗꓷ ꓕꓽ ꓠꓽ ꓠꓲ ꓗꓳꓸ ꓑꓳꓸ ꓠꓽ ꓟꓽ ꓘꓰꓻ ꓙꓰ ꓢꓲ ꓠꓲ ꓮꓽ ꓐ ꓐꓳ ꓮꓽ ꓐ ꓐꓳ ꓐꓯ ꓢꓲ ꓚꓳ ꓑꓳꓸ ꓚꓳ ꓑꓳꓸ ꓣꓳ ꓛꓲ ꓒꓯꓹ ꓙꓽ ꓘꓪ ꓡ ꓡꓱꓼ ꓡ ꓠꓴ ꓟ ꓪ ꓡꓰ ꓔꓲ ꓠꓲꓸ ꓟꓲ ꓠꓽ ꓠꓲ ꓐꓹ ꓐ ꓡꓯꓼ ꓒꓯꓹ ꓛꓱꓼ ꓦ ꓥ꓿ ꓳ ꓟꓽ ꓑꓶꓸ ꓓꓴ ꓠꓲ ꓪꓴꓸ ꓡꓰ ꓡꓯꓼ ꓫꓵ ꓬꓲ ꓠꓯꓸꓼ ꓗꓪ ꓡꓱꓼ ꓬꓰ ꓡꓯ꓿ ꓮ ꓡꓲ ꓔ ꓐꓯ ꓖꓶ ꓬꓲ ꓠꓯꓸꓼ ꓗꓪ ꓟꓽ ꓡꓱꓼ ꓐꓯ ꓠꓲ ꓗꓳꓸ ꓑꓳꓸ ꓠꓽ ꓠꓲ ꓡꓲ ꓓꓴ ꓠꓽ ꓠꓲ ꓟꓽ ꓙꓳ ꓪ꓿ ꓟꓽ ꓙꓳ ꓠꓬꓲ ꓟ ꓫꓸ ꓙꓵ ꓓꓴ ꓕꓱ ꓟ ꓠꓽ ꓠꓲ ꓡꓯꓼ ꓫꓵ ꓣꓳ ꓠꓯꓸꓼ ꓗꓪ ꓕꓳ ꓞꓽ ꓕꓳ ꓪꓴꓸ ꓡꓰ ꓛꓲ ꓡ ꓔꓬ ꓠꓲ ꓠꓴ ꓟ ꓫꓬꓹ ꓧꓪ ꓐꓴ꓿ ꓑꓶꓸ ꓓꓴ ꓕꓱ ꓟ ꓠꓽ ꓠꓲ ꓬꓲ ꓪꓴꓸ ꓕꓲ ꓘꓶꓽ ꓥꓳ꓿ ꓬꓲ ꓧꓹ ꓤ ꓖꓶ ꓡꓯꓼ ꓫꓵ ꓡꓯꓼ ꓫꓵ ꓧꓹ ꓢꓲ ꓔꓯ ꓖꓪ ꓓꓴ ꓟ ꓠꓽ ꓠꓲ ꓬꓲ ꓐꓶꓹ ꓤ ꓔꓲ ꓤ ꓜꓲꓼ ꓡꓰ ꓠꓹ ꓟ ꓔꓯ ꓖꓳ ꓫꓬ ꓐꓯ ꓓꓴ ꓟ ꓠꓯꓸ ꓖꓯ꓿ ꓮ ꓕꓽ ꓥ ꓪ ꓠꓲ ꓠꓴ ꓟ ꓫꓬꓹ ꓧꓪ ꓐꓴ꓿ ꓮ ꓟ ꓡꓯꓼ ꓫꓵ ꓢꓳ ꓠꓬꓲ ꓓꓴ ꓟ ꓠꓽ ꓠꓲ ꓟ-ꓕꓲ 24 ꓕꓱ 29 ꓝꓲ ꓗꓪ ꓡꓰ ꓐꓯ ꓐꓰ ꓠꓬ ꓦꓬꓼ ꓠꓬꓲ ꓖꓳ ꓟ ꓗꓪ ꓢ ꓙꓵ ꓟꓶ ꓙꓵ ꓟ ꓗꓳꓸ ꓗꓷ ꓟꓶ ꓕꓯ ꓟꓲꓽ ꓟꓲ ꓠꓯꓼ ꓡꓰ ꓥꓳ꓿ ꓦ ꓐ ꓟꓲ ꓟꓽ ꓣꓳ ꓡ ꓗꓷ ꓡꓰ ꓥꓳ ꓕꓱ ꓡꓱ ꓐꓯ꓿ ꓟꓲꓽ ꓟꓲ ꓠꓽ ꓠꓲ ꓠꓯꓼ ꓡꓰ ꓔꓬꓳ꓿ ꓠꓲꓸ ꓟꓲ ꓟꓲꓽ ꓟꓲ ꓠꓯꓼ ꓡꓰ ꓐꓯ ꓠꓴ ꓚꓽ ꓚꓽ ꓟꓲꓽ ꓟꓲ ꓠꓯꓼ ꓡꓰ ꓥ꓿ ꓣꓳ ꓤꓲ ꓦꓬꓼ ꓠꓬꓲ ꓟ ꓗꓳꓸ ꓑꓳꓸ ꓖꓲ ꓟꓽ ꓙꓲ ꓣꓳ ꓠꓲꓹ ꓠꓴ ꓟ ꓫꓬꓹ ꓧꓪ ꓐꓴ꓿ ꓕ ꓑꓳꓸ ꓡ ꓟꓽ ꓠ ꓣꓳ ꓠꓴ ꓦꓲ ꓗꓪ ꓡꓰ ꓥ ꓗꓹ ꓟꓽ ꓙ꓾ ꓥ ꓦꓲ ꓗꓪ ꓡꓰ ꓠꓴ ꓗꓹ ꓟꓽ ꓙ꓿ ꓕꓱ ꓟ ꓠꓽ ꓠꓲꓹ ꓟꓲꓽ ꓟꓲ ꓠꓯ ꓡꓰ ꓓꓴ ꓟ ꓥꓳ ꓠꓲꓹ ꓠꓴ ꓟ ꓫꓬꓹ ꓧꓪ ꓐꓴ ꓗꓳꓸ ꓑꓳꓸ ꓕꓽ ꓕꓱ ꓗꓹ꓿ ꓕꓲ ꓕꓲ ꓘꓶꓽ ꓟ ꓥꓳ ꓓꓯ ꓖꓯ ꓠꓴ ꓥ ꓡꓰ ꓗꓹ ꓧꓳ ꓟꓽ ꓙꓲ ꓕꓲ ꓜꓶꓽ ꓡꓰ ꓠꓬꓹ ꓟꓽ ꓙꓲ ꓕꓽ ꓠꓽ ꓠꓲ ꓟꓲꓽ ꓟꓲ ꓟ ꓠꓯ ꓡꓰ ꓖꓳ ꓦ ꓐ ꓟꓲ ꓟꓽ ꓣꓳ ꓡꓳ꓿ ꓮ ꓗꓪ ꓣꓳ ꓙꓲ ꓢꓲ ꓥꓳ ꓡꓰ ꓠꓲꓸ ꓟꓲ ꓪꓴ-ꓢ ꓐꓯ ꓘꓶ ꓕꓲ ꓕꓲ ꓗꓴ ꓤ ꓟ ꓠꓲ ꓣꓳ ꓠꓬꓹ ꓧꓪ ꓠꓯ ꓠꓯ ꓟ ꓥ ꓥꓳ ꓐꓯ ꓠꓽ ꓠꓲ ꓠꓬꓲ ꓟꓳꓻ ꓓꓴ ꓮ ꓡꓲ ꓕꓲ ꓖ ꓟ ꓗꓪ ꓧꓪ ꓬꓰ ꓐꓯ ꓠꓬꓲ ꓟꓳꓻ ꓓꓴ ꓕꓱ ꓟ ꓠꓽ ꓠꓲ ꓟꓽ ꓙꓳ ꓬꓰ ꓠꓯ ꓞꓲ ꓟ ꓑꓶꓸ ꓡꓰꓳ꓿ ꓳ ꓟ ꓑꓶꓸ ꓓꓴ ꓠꓲ ꓮꓽ ꓘꓶꓸ ꓓꓵꓽ ꓙꓽ ꓠꓬꓲ ꓔꓯ ꓠꓲ ꓠꓴ ꓟ ꓫꓬꓹ ꓧꓪ ꓐꓴ꓿ ꓮ ꓠꓱ ꓕꓯ ꓟ ꓤꓶꓻ ꓦꓬꓼ ꓠꓬꓲ ꓠꓽ ꓠꓲ ꓕꓱ ꓡꓰ ꓟꓽ ꓔ꓾ ꓠꓲꓸ ꓟꓲ ꓟ ꓤꓶꓻ ꓦꓬꓼ ꓠꓬꓲ ꓔꓯ ꓓꓵꓽ ꓙꓽ ꓠꓬꓲ ꓕꓽ ꓠꓽ ꓠꓲ ꓟꓲꓽ ꓟꓲ ꓡꓰ ꓠꓯꓸ ꓡꓰ ꓖꓴ ꓦ ꓐ ꓡꓰ ꓟꓽ ꓣꓳ ꓡ ꓕꓽ ꓠꓽ ꓠꓲ ꓣꓳ ꓤꓶꓻ ꓦꓬꓼ ꓠꓬꓲ ꓟ ꓗꓪ ꓮ ꓡꓲ ꓙꓰ ꓡꓯ ꓐꓯ꓿ ꓮꓽ ꓘꓶꓸ ꓙꓲ ꓫꓸ ꓥ ꓠꓲ ꓠꓴ ꓟ ꓫꓬꓹ ꓧꓪ ꓐꓴ꓿ ꓡꓱꓼ ꓡꓯꓼ ꓮꓽ ꓙꓵ ꓢꓴ ꓠꓯꓸꓼ ꓗꓪ ꓔꓲ ꓡꓱꓼ ꓡꓯꓼ ꓐꓯ ꓓꓳ ꓟ ꓕꓱ ꓡꓱ ꓥꓳ꓿ ꓬꓳꓹ ꓶ ꓠꓬꓲꓽ ꓕꓱ ꓠꓬꓲꓽ ꓝꓲꓸ ꓗꓪ ꓮꓽ ꓢꓳꓸ ꓐꓯˍ ꓟ ꓡꓰ ꓐꓰ ꓕꓲ ꓡꓬ ꓪꓽ ꓚꓲ ꓪꓴꓸ ꓓꓵ ꓗꓪ ꓐꓰ ꓙ ꓒꓴ ꓜꓴ ꓓꓽ ꓟ ꓐꓱ ꓡ ꓢꓲ ꓠꓬꓲ ꓟꓲꓽ ꓟꓲ ꓔꓯ ꓛꓸ ꓡꓰˍ ꓥꓳ꓿ ꓢꓲ ꓒꓽ ꓬꓰ-ꓢꓴ ꓡꓰ ꓐꓯˍ ꓟ ꓡꓰ ꓐꓰ ꓕꓲ ꓡꓬ ꓬꓳꓹ ꓶ ꓡꓰ ꓐꓯˍ ꓟ ꓠꓬ ꓕꓲ ꓫꓵꓽ ꓥ ꓕꓲ ꓐꓯ ꓕꓱ ꓬꓲ ꓕꓲ ꓫꓵꓽ ꓕꓲ ꓐꓯ ꓠꓬ ꓐꓷˍ ꓙꓳ꓿ ꓟꓽ ꓜꓳ ꓠꓬꓲˍ ꓟ ꓢꓸ ꓘꓶꓽ ꓓꓴ ꓠꓬ ꓢꓸ ꓙꓵ ꓫꓵꓽ ꓘꓳꓽ ꓗꓳꓸ ꓗꓷ ꓗꓸ ꓠꓯꓸ ꓥ ꓕꓲ ꓡꓰ ꓐꓯˍ ꓮ ꓡꓲ ꓬꓰ ꓡꓯ ꓐꓯ ꓠꓲꓹ ꓠꓴ ꓟ ꓫꓬꓹ ꓧꓪ ꓐꓴ ꓥ꓿ ꓮ ꓡꓲ ꓡꓲ ꓬꓰ ꓟꓽ ꓗꓴꓸ ꓢꓲ ꓥ ꓖꓶ ꓕꓲ ꓕꓲ ꓓꓵꓽ ꓙ ꓠꓬꓲ ꓵ ꓗꓷ ꓓꓵꓽ ꓙ ꓠꓬꓲ ꓵ ꓠꓬꓹ ꓡꓯꓼ ꓫꓵ ꓵ ꓢꓲ ꓡꓯꓼ ꓫꓵ ꓓꓵꓽ ꓙ ꓠꓬꓲ ꓕꓲ ꓖꓼ ꓕꓲ ꓡꓯꓼ ꓕꓲ ꓗꓹ ꓬꓳ꓿ ꓮ ꓡꓲ ꓬꓰ ꓟꓽ ꓙꓲ ꓥꓳ ꓢꓯ꓿ ꓠꓴ ꓬꓰ ꓙꓱ ꓫꓵꓽ ꓠꓽ ꓪꓴ-ꓢ ꓐꓯ ꓘꓶ ꓵ ꓓꓴ ꓟ ꓡꓰ ꓔꓲ ꓙꓳˍ ꓥꓳ ꓢꓯ ꓖꓯ꓿ ꓟꓳꓸ ꓖꓶ ꓓꓴ 16 ꓕꓱ 16 ꓝꓲ ꓗꓪ ꓡꓰ ꓐꓯ ꓐꓯ ꓠꓬ ꓟꓽ ꓫꓸ ꓟ ꓦ ꓖꓳ ꓟ ꓡꓰ ꓪ ꓔꓲ ꓐꓴ ꓔꓯ ꓦꓲ-ꓐꓱ-ꓣꓴ ꓥꓳꓽ ꓡꓰ ꓦ ꓟꓲ ꓗꓷ ꓔꓳ ꓟꓬꓱ ꓔ ꓟ ꓕꓲ ꓔꓳꓸ ꓗꓪ ꓜꓲꓼ ꓡ ꓝꓲˍ ꓡꓳ꓿ ꓦ ꓟꓲ ꓗꓷ ꓔꓳ ꓐꓯˍ ꓟ ꓠꓬ ꓟꓲ ꓗꓷ ꓔꓳ ꓪꓽ ꓓꓲ ꓟꓵꓽ ꓗꓪ ꓟ ꓪꓽ ꓡꓴꓸ ꓤ ꓔꓯ ꓐꓯˍ ꓟ ꓥ ꓕꓱ ꓡꓱ ꓐꓯˍ ꓠꓲꓹ ꓠꓴ ꓟ ꓫꓬꓹ ꓧꓪ ꓐꓴ꓿ ꓳꓸ ꓟ ꓡꓰ ꓐꓰ ꓕꓲ ꓡꓬ ꓠꓲꓹ ꓟꓲ ꓘꓳ-ꓪꓲ ꓕꓱ ꓟ ꓠꓽ ꓠꓲ ꓕꓱ ꓡꓬ ꓙꓳ ꓦ ꓟꓲ ꓗꓷ ꓔꓳ ꓟ ꓗꓪ ꓙꓰ ꓠꓹ ꓟ ꓐꓱ ꓶ ꓠꓽ ꓠꓲ ꓠꓲꓹ ꓟꓲ ꓙ ꓖꓴ ꓓꓽ ꓟ ꓫꓬꓹ ꓠꓬ ꓖꓴ ꓐꓯˍ ꓥꓳ ꓡꓰ꓿ ꓟꓸ ꓒ ꓟꓬꓹ ꓕꓲ ꓐꓱ ꓕꓲ ꓐꓱ ꓔꓯ ꓙ ꓖꓴ ꓓꓶ ꓓꓴ ꓟ ꓔꓳ ꓓꓶ ꓫꓴ ꓟ ꓥ ꓙꓳ꓿ ꓖꓳ ꓕꓲ ꓟꓵ ꓕꓲ ꓟꓵ ꓙꓲ ꓪ ꓠ ꓠꓹ ꓠꓴ ꓮꓽ ꓙꓵ ꓟ ꓠꓲ ꓦ ꓟꓲ ꓗꓷ ꓔꓳ ꓖꓬ ꓠꓴ ꓟ ꓙ ꓖꓴ ꓙꓳ꓿ ꓠꓲꓹ ꓟꓲ ꓟ ꓠꓽ ꓠꓲ ꓒꓳꓹ ꓔꓳ ꓡꓯꓽ ꓘꓪ ꓔꓳ ꓕꓱ ꓟ ꓗꓪ ꓠꓽ ꓠꓲ ꓥꓳ ꓡꓰ꓿ ꓒꓳꓹ ꓔꓳ ꓡꓯꓽ ꓘꓪ ꓔꓳ ꓟ ꓔꓯ ꓬꓲ ꓧꓹ ꓤ ꓔꓲ ꓐꓯ ꓢ ꓠꓲ ꓠꓴ ꓟꓽ ꓖꓲ ꓡ ꓐꓯ ꓡꓰ ꓟꓽ ꓓ ꓙꓳ ꓕꓲ ꓦꓯꓸ ꓠꓯ ꓪ ꓠꓬꓲ ꓕꓽ ꓢꓲ ꓠꓴ ꓔꓯ ꓥ ꓠꓴ ꓧꓪꓸ ꓬꓲ ꓓꓴ ꓕꓲ ꓠꓬꓲ ꓟ ꓠꓴ ꓔꓯ ꓟꓸ ꓠꓲ ꓕꓱ ꓡꓱ ꓐꓯ ꓡ ꓕꓽ ꓠꓲ ꓠꓬꓲ ꓟꓽ ꓙꓲ ꓣꓳ ꓥꓳ ꓡꓰ꓿ ꓟꓽ ꓟꓽ ꓬꓰ ꓢꓴ ꓡꓰ ꓠꓬꓲ ꓟꓽ ꓙꓲ ꓣꓳ ꓙꓳ꓿ ꓳ ꓡꓱ ꓟꓽ ꓔ ꓖꓯ ꓠꓴ ꓪꓽ ꓜꓲ ꓛꓳꓽ ꓠꓬꓲ ꓠꓯ ꓖꓯ ꓥ ꓳ ꓡꓱ ꓔꓲ ꓟꓳꓻ ꓫꓬꓼ ꓠꓯ ꓠꓲ꓿ ꓳ ꓟ ꓑꓶꓸ ꓓꓴ ꓠꓲ ꓪꓽ ꓡꓱꓸ ꓤ ꓖꓳ ꓟ ꓗꓪ ꓚꓰꓼ ꓠꓹ ꓟ ꓐꓱ ꓶ ꓠꓽ ꓠꓲ ꓮ ꓡꓲ ꓟ ꓡꓰ ꓢꓯꓼ ꓕꓵꓼ ꓔꓬ ꓟ ꓡꓰ ꓐꓰ ꓕꓲ ꓡꓬ ꓫꓵꓻ ꓘꓴ ꓟ ꓗꓪ ꓡꓱꓼ ꓠꓹ ꓟ ꓐꓱ ꓶ ꓮꓽ ꓙꓵ ꓢꓴ ꓔꓲ ꓠꓲ ꓪꓴꓸ ꓡꓰ ꓡꓱꓼ ꓬꓰ ꓖꓴ ꓠꓴ ꓪ ꓔꓯ ꓓꓵꓽ ꓙ ꓠꓬꓲ ꓕꓽ ꓠꓽ ꓠꓲ ꓮ ꓬꓲ ꓟꓽ ꓟꓳꓻ ꓠꓬꓲ ꓟꓽ ꓥ ꓐꓰ ꓟꓽ ꓟꓳꓻ ꓠꓬꓲ ꓪꓴꓸ ꓡꓰ ꓔꓲ ꓥ ꓠꓽ ꓕꓲ ꓚꓬꓹ ꓪ ꓣꓳ ꓬꓲ-ꓢ-ꓬ 63 ꓕꓱ 1 ꓝꓲꓸ ꓗꓪ ꓫꓵꓻ ꓠꓶꓽ ꓞꓹ ꓟ ꓐꓴ ꓞꓶꓽ ꓠꓲ ꓖꓪꓽ ꓢꓲ ꓠꓲ ꓡ ꓢꓴ ꓠꓬ ꓮꓽ ꓟ ꓥ ꓡ꓿ ꓪ ꓔꓲ ꓐꓴ ꓞꓶꓽ ꓖꓪꓽ ꓔ ꓢꓲ ꓪꓽ ꓠꓬꓲ ꓠꓬꓲˍ ꓡꓰ ꓫꓱꓽ ꓡ ꓢꓴ ꓠꓬ ꓮꓽ ꓟ ꓥ ꓡ꓿ ꓚꓴꓸ ꓪꓽ ꓠꓬꓲ ꓢꓴ ꓙꓵꓻ ꓫꓬꓹ ꓟ ꓬꓰ ꓧꓳꓽ ꓧꓪꓽ ꓥꓪ ꓥ ꓡꓳ ꓕꓲ ꓐꓯ꓿ ꓠꓲꓸ ꓟꓲ ꓮ ꓡꓲ ꓫꓵꓽ ꓖꓪꓽ ꓢꓲ ꓡ ꓥ ꓐꓯ ꓔ ꓟ ꓥ꓿ ꓬꓲ ꓠꓽ ꓠꓲ ꓫꓵꓽ ꓠꓶꓽ ꓞꓹ ꓟ ꓐꓴ ꓞꓶꓽ ꓖꓪꓽ ꓥ꓿ ꓠꓲꓹ ꓠꓴ ꓟ ꓫꓬꓹ ꓧꓪ ꓐꓴ ꓫꓵꓽ ꓠꓶꓽ ꓞꓹ ꓟ ꓐꓴ ꓞꓶꓽ ꓖꓪꓽ ꓣꓳ꓿ ꓝꓸ ꓢꓲ ꓠꓬꓲ ꓪ ꓔꓲ ꓐꓴ ꓞꓶꓽ ꓖꓪꓽ ꓢꓲ ꓪꓽ ꓠꓬꓲ ꓠꓬꓲˍ ꓡꓰ ꓫꓱꓽ ꓡ ꓥ ꓕꓱ ꓡꓱ ꓐꓯˍ ꓠꓲ ꓠꓴ ꓟ ꓫꓬꓹ ꓧꓪ ꓐꓴ꓿ ꓪꓴꓸ ꓟ ꓘꓴ ꓠꓯꓸꓼ ꓗꓪ ꓮ ꓡꓲ ꓡꓰ ꓐꓯ ꓪꓽ ꓠꓬꓲ ꓠꓬꓲˍ ꓡꓰ ꓫꓱꓽ ꓡ ꓢꓴ ꓕꓱ ꓟ ꓖꓽ ꓙꓬ ꓗꓪ ꓠꓴ ꓟꓽ ꓡꓱꓼ ꓬꓰ ꓕꓽ ꓠꓽ ꓠꓲ ꓠꓴ ꓮ ꓡꓲ ꓕꓲ ꓖꓽ ꓗꓪ ꓡꓱꓼ ꓬꓰ ꓐꓯ꓿ ꓕꓱ ꓟ ꓠꓽ ꓠꓲ ꓬꓲ ꓙꓵꓻ ꓫꓬꓹ ꓟ ꓬꓰ ꓧꓳꓽ ꓧꓪꓽ ꓥꓪ ꓥ ꓕꓱ ꓡꓱ ꓐꓯ꓿ ꓬꓰ ꓧꓳꓽ ꓧꓪꓽ ꓪꓴ-ꓢ ꓡꓰ ꓬꓲ ꓠꓯꓸꓼ ꓗꓪ ꓟꓽ ꓡꓱꓼ ꓬꓰ ꓥꓳ ꓐꓯ ꓠꓽ ꓠꓲ ꓠꓲꓸ ꓟꓲ ꓠꓴ ꓮ ꓡꓲ ꓕꓲ ꓖꓽ ꓗꓪ ꓡꓱꓼ ꓬꓰ ꓐꓯ꓿ ꓠꓲꓹ ꓠꓴ ꓟ ꓫꓬꓹ ꓧꓪ ꓐꓴ꓿ ꓑꓳ ꓢꓶ ꓡ ꓗꓪ ꓐꓰ ꓟꓲ ꓗꓷ ꓔꓳ ꓗꓪ ꓛꓲ ꓠꓬ ꓟꓲ ꓟ 200 ꓕꓶˍ ꓡꓰ ꓙꓳˍ ꓥ ꓙꓳ꓿ ꓖꓳ ꓡꓱ ꓠꓬꓲ ꓛꓱꓼ ꓡꓱꓼ ꓑꓴ ꓔꓯ ꓕꓳꓼˍ ꓟ ꓐꓰ ꓫꓱꓸ ꓢꓶꓽ ꓔꓯ ꓖꓳ ꓫꓸ ꓟ ꓮꓸ ꓛꓵꓽ ꓔꓯ ꓐꓱꓽˍ ꓟ ꓠꓬ ꓕꓲ ꓫꓵꓽ ꓥ꓿ ꓕꓱ ꓟ ꓠꓬ ꓓꓴꓽ ꓪꓴ ꓬꓲ ꓟꓯꓼ ꓜꓴ ꓥꓳ꓿ ꓓꓴꓽ ꓪꓴ ꓬꓲ ꓟꓯꓼ ꓜꓴ ꓖꓳ ꓗꓪ ꓜꓲꓼ ꓡ ꓥꓳ ꓕꓱ ꓡꓱ ꓐꓯˍ ꓐꓷ ꓕꓲ ꓠꓲꓹ ꓠꓴ ꓟ ꓫꓬꓹ ꓧꓪ ꓐꓴ꓿ ꓳ ꓟ ꓗꓪ ꓠꓽ ꓠꓲ ꓕꓱ ꓛꓱꓼ ꓡꓱꓼ ꓐꓱ ꓔꓯ ꓕꓳꓼ ꓢꓴ ꓛꓱꓼ ꓡꓱꓼ ꓢꓶꓽ ꓔꓯ ꓕꓳꓼ ꓢꓴ ꓟ ꓡꓰ ꓠꓲ ꓳ ꓟ ꓔꓲ ꓮ ꓫꓱꓸ ꓢꓶꓽ ꓟ ꓖꓳ ꓫꓬ ꓢꓴ ꓟ ꓖꓶ ꓳ ꓟ ꓔꓲ ꓮꓸ ꓛꓵꓽ ꓮ ꓣꓳ ꓐꓱ ꓟ ꓖꓶ ꓳ ꓣꓳ ꓟ ꓔꓲ ꓳ ꓟ ꓠꓽ ꓠꓲ ꓮ ꓡꓲ ꓟ ꓥ꓿ ꓬꓰ-ꓢꓴ ꓙꓲ-ꓢꓴ ꓔꓲ ꓥ꓾ ꓬꓰ ꓧꓳꓽ ꓧꓪꓽ ꓪꓴ-ꓢ ꓔꓲ ꓥ ꓠꓲ ꓠꓴ ꓟ ꓫꓬꓹ ꓧꓪ ꓐꓴ ꓗꓹ ꓔꓲ ꓐꓱ ꓡ ꓓꓴ ꓔꓲ ꓣꓳ ꓫꓬꓼ ꓐꓷˍ ꓐꓯ ꓠꓴ ꓪ ꓕꓲ ꓕꓲ ꓝꓲꓸ ꓟ ꓠꓽ ꓠꓲ ꓪꓴꓸ ꓡꓰ ꓔꓲ ꓚꓬꓹ ꓪ ꓣꓳ ꓡꓰ ꓥꓳ ꓡꓯꓼ ꓫꓵ ꓙꓽ ꓖꓶ ꓡꓯ ꓠꓲ ꓠꓴ ꓟ ꓫꓬꓹ ꓧꓪ ꓐꓴ꓿ ꓕꓲ ꓧꓪꓹ ꓙꓳ ꓕꓽ ꓠꓽ ꓠꓲ ꓬꓲ ꓧꓹ ꓤ ꓔꓲ ꓕꓲ ꓘꓶꓽ ꓟꓸ ꓢ ꓠꓲ ꓛꓳꓽ ꓒꓯꓹ ꓠꓬꓲ ꓣꓳ ꓙꓳˍ ꓙꓳ꓿ ꓕꓲ ꓣꓳ ꓟ ꓠꓽ ꓠꓲ ꓮꓸ ꓓꓲꓽ ꓐꓳ꓾ ꓕꓲ ꓣꓳ ꓟ ꓠꓽ ꓠꓲ ꓟꓽ ꓐꓳ ꓐꓯ ꓢꓯꓼ ꓤ ꓖꓴ ꓡꓯꓸ ꓤ ꓟ ꓟꓽ ꓐꓳ ꓕꓽ ꓠꓽ ꓠꓲ ꓕꓲ ꓦꓬꓼ ꓙꓳ ꓕꓽ ꓬꓲ ꓛꓳꓽ ꓒꓯꓹ ꓮꓽ ꓘꓶꓸ ꓐꓳ ꓢꓴ ꓟ ꓔꓯ ꓜꓲ ꓡꓳ ꓙꓳ꓿ ꓜꓲ ꓡ ꓕꓽ ꓠꓽ ꓠꓲ ꓬꓲ ꓛꓳꓽ ꓒꓯꓹ ꓠꓲ ꓮ ꓡꓲ ꓐꓯ ꓐꓯ ꓕꓽ ꓡꓯꓼ ꓥ ꓦꓬꓼ ꓙ ꓙꓽ ꓬꓲ ꓡꓯ꓾ ꓥ ꓦꓬꓼ ꓬꓲꓼ ꓔ ꓬꓲ ꓡꓯ ꓐꓯ ꓢꓲ ꓐꓳ ꓢꓴ ꓕꓲ ꓣꓳ ꓟ ꓠꓲ ꓫꓸ ꓔ ꓢꓴ ꓕꓲ ꓣꓳ ꓟ ꓔꓯ ꓧꓪ ꓬꓰ ꓙꓳ꓿ ꓐꓳ ꓢꓴ ꓕꓲ ꓣꓳ ꓟ ꓠꓽ ꓠꓲ ꓢ ꓘꓪ ꓕꓽ ꓬꓲꓼ ꓔ ꓟꓽ ꓙꓲ ꓐꓷˍ ꓙꓳ꓿ ꓕꓲ ꓑ ꓞꓳ ꓫꓸ ꓤ ꓟ ꓠꓲ ꓪꓴꓸ ꓖꓳ ꓡꓳ ꓟ ꓖꓳ ꓠꓬꓲˍ ꓟ ꓟꓶ ꓘꓳ ꓞ ꓘꓳ ꓬꓲ ꓟꓶ ꓕꓽ ꓠꓽ ꓠꓲ ꓖꓳ ꓢ ꓐꓳ ꓢꓴ ꓟ ꓬꓲ ꓟꓶ ꓠꓬꓲˍ ꓟ ꓙꓲ ꓟ ꓑꓶꓸ ꓓꓴ ꓡꓳ ꓓꓰ ꓕꓲ ꓢꓶ ꓬꓲ ꓔꓯ ꓬꓲ ꓒ ꓕꓲ ꓬꓲ ꓡꓯꓼ ꓙꓬ ꓘꓪ ꓛꓬꓻ ꓪꓴꓽ ꓦꓲ ꓢꓲ ꓖꓲ ꓬꓰ ꓙꓳ꓿ ꓪꓴꓸ ꓕꓽ ꓠꓽ ꓠꓲ ꓞꓳ ꓫꓸ ꓤ ꓟ ꓧꓪꓸ ꓛꓲ ꓡ ꓕꓽ ꓠꓽ ꓠꓲ ꓬꓲ ꓛꓳꓽ ꓒꓯꓹ ꓟ ꓟꓽ ꓠꓬꓹ ꓬꓰ ꓓꓴꓽ ꓓꓳ ꓬꓰ ꓖꓴ ꓢꓴ ꓠꓽ ꓠꓲ ꓪꓴꓸ ꓔ ꓠꓽ ꓠꓲ ꓮ ꓡꓲ ꓬꓰ ꓐꓯ ꓕꓽ ꓞꓳ ꓫꓸ ꓤ ꓕꓱ ꓟ ꓠꓽ ꓠꓲ ꓡꓳ ꓓꓰ ꓪꓴꓸ ꓢꓶꓽ ꓟ ꓔꓯ ꓒꓵꓽˍ ꓟꓽ ꓚꓲ ꓛꓬ ꓢꓲ ꓠꓲ ꓗꓸ ꓠꓯꓸ ꓥꓪ ꓘꓳ ꓔ ꓓꓶꓽ ꓖꓶ ꓠꓲ ꓛꓬ ꓦ ꓚꓬꓼ ꓐꓷˍ ꓙꓳ꓿ ꓪꓴꓸ ꓔ ꓬꓲ ꓛꓳꓽ ꓒꓯꓹ ꓟ ꓕꓲ ꓧꓶꓸ ꓜꓲ ꓡ ꓕꓽ ꓠꓽ ꓠꓲ ꓮꓽ ꓠꓯꓹ ꓣꓳ ꓟꓯꓼ ꓡꓰ ꓠꓴ ꓐꓳ ꓣꓴ ꓪꓯꓼ ꓐꓯˍ ꓙꓳ꓿ ꓮꓸ ꓫꓵ ꓔ ꓗꓹ ꓟꓴꓽ ꓗꓪ ꓐꓳ ꓢꓲꓽ ꓐꓯˍ ꓙꓳ꓿ ꓮ ꓦ ꓣꓳ ꓟꓯꓼ ꓡꓰ ꓠꓴ ꓔꓯ ꓖꓶ ꓥ ꓡꓰ ꓔꓲ ꓠꓬꓹ ꓙꓲ ꓡ ꓝꓲ ꓐꓳ ꓡ ꓝꓲ ꓐꓯ ꓢꓲ ꓥ ꓠꓲ ꓡꓳꓸ ꓓꓰ ꓕꓲ ꓢꓶꓽ ꓠꓴ ꓡꓯꓼ ꓙꓬ ꓗꓪ ꓗꓷ ꓪꓴꓽ ꓦ ꓥꓳ ꓡꓯ꓿ ꓳ' ꓟ ꓠꓲꓹ ꓞ ꓪꓴꓽ ꓢꓲ ꓠꓲ ꓠꓴ ꓖꓶ ꓠꓲ ꓥ ꓡꓰ ꓔꓲ ꓐꓳ ꓠ ꓕꓲ ꓘꓶꓽ ꓠꓬꓹ ꓗꓹ ꓟꓴꓽ ꓐꓯˍ ꓙꓳ꓿ ꓪꓴꓸ ꓔ ꓠꓲ ꓠꓲ ꓪꓴꓸ ꓕꓽ ꓢꓲ ꓠꓲ ꓪꓴꓽ ꓗꓴ ꓔ ꓙꓳ ꓪꓴꓸ ꓟ ꓪꓴꓸ ꓔ ꓢꓲ ꓠꓲ ꓐꓳ ꓬꓲ ꓚꓰꓼ ꓙꓳ ꓠꓲ ꓠꓴ ꓟ ꓫꓬꓹ ꓧꓪ ꓐꓴ꓿ ꓠꓲꓹ ꓟꓲ ꓐꓳ ꓡ ꓠꓹ ꓟ ꓐꓱ ꓶ ꓕꓱ ꓟ ꓠꓽ ꓠꓲ ꓮꓸ ꓫꓵ ꓥ ꓐꓯ ꓮꓸ ꓫꓵ ꓔꓯ ꓐꓯ ꓟꓴ ꓢꓯꓼ ꓐꓯ ꓔ ꓪꓴ-ꓢ ꓐꓯ ꓘꓶ ꓕꓱ ꓟ ꓔꓯ ꓐꓯ ꓠꓲꓹ ꓫꓵ ꓥ ꓠꓲ ꓠꓴ ꓟ ꓫꓬꓹ ꓧꓪ ꓐꓴ꓿ ꓙꓲ-ꓢꓴ ꓠꓯꓸꓼ ꓗꓪ ꓐꓳ ꓡ ꓓꓴ ꓪꓴ-ꓢ ꓐꓯ ꓘꓶ ꓕꓲ ꓕꓲ ꓑꓶ ꓟ ꓠꓴ ꓔꓯ ꓖꓶ ꓖꓴ ꓦ ꓥꓳ ꓡꓯ ꓥ ꓔꓯ ꓖꓶ ꓖꓴ ꓦ ꓥꓳ ꓡꓯ꓿ ꓠꓲꓹ ꓟꓲ ꓠꓴ ꓔꓯ ꓗꓪ ꓚꓳ ꓟꓽ ꓣꓴ ꓓꓳ ꓡ ꓣꓴ ꓓꓳ ꓡ ꓢꓲ ꓟꓽ ꓣꓱꓽ ꓣꓱꓽ ꓠꓴ ꓮ ꓡꓲ ꓫꓵ ꓕꓲ ꓫꓵ ꓟ ꓣꓱꓽ ꓠꓬ ꓥ꓿ ꓠꓴ ꓫꓸ ꓡꓰ ꓫꓸ ꓠꓬ ꓥ꓿ ꓫꓸ ꓡꓰ ꓫꓸ ꓝꓲ ꓳ ꓐꓯ ꓠꓴ ꓤꓶꓻ ꓦꓬꓼ ꓠꓬꓲ ꓟ ꓔꓯ ꓟꓽ ꓔꓳ ꓙꓳ ꓜꓳꓽ ꓠꓬꓲ ꓫꓵꓽ ꓫꓸ ꓙꓵ ꓓꓴ ꓕꓱ ꓟ ꓓꓳ ꓡ ꓕꓯ ꓠꓴ ꓕꓲ ꓡꓯꓼ ꓔꓲ ꓠꓬꓹ ꓳ ꓐꓯ꓿ ꓥ ꓠꓽ ꓠꓲ ꓕꓲ ꓔꓲ ꓗꓹ ꓬꓰ ꓠꓬꓲ ꓐꓯ ꓥꓳ ꓓꓰ ꓗꓹ ꓮ ꓐꓯ ꓟ ꓮ ꓐꓯ ꓧꓪ ꓟ ꓦꓯꓸ ꓠꓯ ꓦꓯꓸ ꓠꓯ ꓢꓶ ꓪ ꓠꓬꓲ ꓪ ꓠꓬꓲ ꓢꓶ꓿ ꓮꓽ ꓟ ꓟꓳꓻ ꓡꓰ ꓢꓴ ꓔꓯ ꓙ ꓡꓯꓽ ꓘꓳ ꓠꓬꓹ ꓟꓽ ꓟꓶ꓿ ꓕꓲ ꓗꓹ ꓕꓽ ꓠꓽ ꓠꓲ ꓥ ꓠꓽ ꓢꓴ ꓑ ꓥ ꓔꓯ ꓡꓳ ꓓꓰ ꓖꓴ ꓦ ꓡꓰ ꓠꓲ ꓥ ꓠꓲ ꓮ ꓖꓯ ꓖꓪ ꓡꓯꓼ ꓙꓬ ꓘꓪ ꓛꓬ ꓦ ꓢꓲ ꓥꓪ ꓗꓳ ꓡꓰ ꓛꓬ ꓦ ꓪ ꓔꓲ ꓗꓹ ꓣꓳ ꓡꓰ ꓖꓯ ꓪꓴꓸ ꓟ ꓑꓶꓸ ꓓꓴ ꓠꓲꓹ ꓠꓴ ꓟ ꓫꓬꓹ ꓧꓪ ꓐꓴ ꓓꓳ ꓙꓲ ꓚꓱꓹ ꓧꓪ ꓡꓯ ꓓꓳ ꓙꓲ ꓚꓱꓹ ꓕꓱ ꓡꓱ ꓔꓬ ꓟꓽ ꓥꓳ꓿ ꓡꓲ ꓙꓲ ꓚꓱꓹ ꓖꓶ ꓙꓳ ꓚꓰꓼ ꓥ꓿ ꓐꓹ ꓐ ꓡꓯꓼ ꓒꓯꓹ ꓗꓪ ꓔꓲ ꓓꓳ ꓙꓲ ꓚꓱꓹ ꓙꓳ ꓥ꓾ ꓡꓲ ꓙꓲ ꓚꓱꓹ ꓙꓳ ꓥ꓿ ꓪꓴ-ꓢ ꓐꓯ ꓘꓶ ꓕꓲ ꓕꓲ ꓘꓶꓽ ꓟ ꓔꓯ ꓠꓯ ꓠꓴ ꓠꓴ ꓗꓽ ꓣꓴ ꓦ ꓗꓽ ꓕꓱ ꓤ ꓗꓽ ꓵ ꓤ ꓠꓴ ꓠꓲꓹ ꓟꓲ ꓕꓲ ꓗꓪ ꓚꓳ ꓟꓽ ꓥ ꓥ ꓢꓲ ꓠꓲ ꓫꓸ ꓪ ꓟ ꓞꓲ ꓘꓶꓽ ꓕꓱ ꓡꓱ ꓪꓴ-ꓢ ꓐꓯ ꓘꓶ ꓗꓪ ꓟꓽ ꓐ ꓥꓳ ꓐꓯ ꓠꓲ ꓮꓽ ꓔꓳ ꓔꓲ ꓞꓳ ꓥ ꓠꓲ ꓠꓴ ꓟ ꓫꓬꓹ ꓧꓪ ꓐꓴ꓿ ꓠꓲꓹ ꓟꓲ ꓡꓳ ꓓꓰ ꓮꓽ ꓙꓵ ꓠꓬ ꓬꓰ-ꓢꓴ ꓙꓲ-ꓢꓴ ꓥ ꓠꓲ ꓠꓴ ꓟ ꓫꓬꓹ ꓧꓪ ꓐꓴ꓿ ꓣꓳ ꓐꓳ ꓔꓯ ꓬꓰ-ꓢꓴ ꓙꓲ-ꓢꓴ ꓖꓴ ꓔ ꓟ ꓘꓴ ꓠꓯꓸꓼ ꓗꓪ ꓠꓴ ꓟꓽ ꓘꓳ ꓣꓴ ꓢꓲ ꓠꓲꓹ ꓟꓲ ꓬꓲ ꓔꓯ ꓟꓽ ꓣꓴ ꓕꓲ ꓦ ꓢꓲ ꓠꓴ ꓮ ꓡꓲ ꓕꓲ ꓣꓳ ꓟ ꓔꓯ ꓣꓴ ꓕꓲ ꓢꓲ ꓠꓲ ꓫꓸ ꓙꓵ ꓟ ꓕꓱ ꓟ ꓘꓴ ꓠꓯꓸꓼ ꓪ ꓠꓴ ꓗꓳꓸ ꓙꓰ ꓐꓯ ꓐꓯ ꓓꓴ ꓟ ꓡꓯꓼ ꓫꓵ ꓓꓵꓽ ꓙ ꓠꓬꓲ ꓡ ꓠꓲ ꓠꓴ ꓟ ꓫꓬꓹ ꓧꓪ ꓐꓴ ꓕꓲ ꓔꓲ ꓐꓯ ꓠꓲꓹ ꓫꓵ ꓥ꓿ ꓥꓳ꓿ ꓬꓲ-ꓢ-ꓬ ꓞꓳ ꓞꓳ ꓞꓲ ꓠꓲ ꓢ ꓕꓱ ꓞꓳ ꓞꓲ ꓗꓪ ꓡꓰ ꓐꓯ ꓐꓯ ꓠꓬ ꓥꓪ ꓦꓶ ꓠꓲꓹ ꓡꓰ ꓑ ꓫꓬꓼ ꓐꓴ ꓔꓯ ꓕꓳ ꓗꓷ ꓢꓲ ꓬꓲ ꓪꓽ ꓫꓵꓽ ꓔꓯ ꓥꓪ ꓡꓰ ꓟꓲ ꓠꓯ ꓗꓪ ꓧꓳꓸ ꓩꓴ ꓗꓷꓳ꓿ ꓖꓳ ꓡꓱ ꓠꓬꓲ ꓓꓴꓽ ꓪꓴ ꓬꓲ ꓟꓯꓼ ꓜꓴ ꓫꓵꓽ ꓠꓬ ꓟꓲ ꓠꓬꓲꓽ ꓦꓬꓼ ꓕꓷ ꓣꓵ ꓙꓳ꓿ ꓟꓲ ꓗꓷ ꓔꓳ ꓗꓪ ꓐꓰ ꓑꓳ ꓢꓲ ꓡ ꓗꓪ ꓛꓲ ꓡꓲ ꓑꓯꓸ ꓛꓲ ꓠꓯꓸ ꓠ ꓫꓵꓽ ꓓꓽ ꓟ ꓣꓵ ꓡꓳ ꓕꓲ ꓐꓯ꓿ ꓳ ꓟ ꓡꓰ ꓐꓰ ꓠꓲꓹ ꓟꓲ ꓟꓶꓽ ꓦ ꓜꓯꓼ ꓡꓰ ꓠꓲ ꓫꓵꓽ ꓡꓰ ꓣꓱꓽ ꓡ ꓠꓴ ꓪ ꓔꓯ ꓓꓵꓽ ꓙ ꓠꓬꓲ ꓔ ꓠꓽ ꓠꓲ ꓥ ꓖꓶ ꓥ ꓛꓳ ꓐꓯ ꓓꓴ ꓟ ꓠꓯꓸ ꓖꓶ ꓟ ꓥ꓿ ꓦ ꓑ ꓚ ꓚ ꓪꓴꓽ ꓘꓶꓽ ꓪ ꓔꓲ ꓓꓵꓽ ꓙ ꓛꓲ ꓡ ꓪ ꓡꓰ ꓔ꓿ ꓠꓴ ꓪꓽ ꓙꓳ ꓖꓶ ꓠꓬ ꓚꓲ ꓐꓲ ꓛꓳꓽ ꓠꓬꓲ ꓩꓲ-ꓢ-ꓐꓴ ꓖꓶ ꓥ ꓖꓶ ꓮꓸ ꓔꓲꓸ ꓤ ꓔꓲ ꓡꓯꓼ ꓕꓱ ꓕꓲ ꓧꓶꓸ ꓧꓶꓸ ꓤ ꓠꓲ ꓫꓵꓽ ꓠꓬ ꓥꓳ꓿ ꓮ ꓡꓲ ꓔ ꓐꓯ ꓔ ꓠꓲ ꓓꓳꓽ ꓫꓵꓽ ꓖꓶ ꓖꓳ ꓗꓪ ꓖꓶ ꓙꓳˍ ꓚꓰꓼ ꓐꓷ꓾ ꓘꓳ ꓣꓴ ꓠ ꓔꓳꓸ ꓫꓵꓽ ꓛꓳꓽ ꓠ ꓔꓳꓸ ꓫꓵꓽ ꓖꓶ ꓙꓳˍ ꓐꓷˍ꓿ ꓗꓳ ꓑꓳ ꓠꓱ ꓑꓳ ꓗꓽ ꓠꓯꓸ ꓓꓴ ꓟ ꓕꓽ ꓢ ꓡ ꓠꓲ ꓪꓴꓸ ꓡꓰ ꓬꓲ ꓫꓵꓽ ꓤ ꓖꓶ ꓛꓳꓽ ꓠ ꓔꓳꓸ ꓫꓬꓼ ꓐꓷˍ ꓟ ꓥ꓿ ꓪꓴꓸ ꓟ ꓑꓶꓸ ꓓꓴ ꓠꓲ ꓡꓳꓹ ꓬꓰˍ ꓟ ꓦꓬꓼ ꓠꓬꓲ ꓐꓯ ꓓꓴ ꓟ ꓠꓽ ꓠꓲ ꓕꓲ ꓕꓲ ꓗ ꓡ ꓐꓷˍ꓿ ꓑ ꓫꓬꓼ ꓐꓴ ꓔꓯ ꓥ ꓠꓲ ꓕꓳ ꓶ ꓓꓴ ꓣꓳ ꓫꓬꓼ ꓟ ꓣꓳ ꓥ꓿ ꓬꓲ ꓠꓲ ꓕꓳ ꓶ ꓡꓳ ꓫꓬꓼ ꓠꓯ ꓪꓴꓸ ꓐꓯ ꓮ ꓡꓲ ꓡꓲ ꓙꓲ ꓔꓴ ꓚꓱꓹ ꓟ ꓙꓳˍ ꓡꓯ ꓠꓲ ꓠꓴ ꓟ ꓫꓬꓹ ꓧꓪ ꓐꓴ꓿ ꓠꓴ ꓕꓲ ꓕꓳ ꓠꓬꓲ ꓑꓬꓼ ꓡꓰ ꓟ ꓡꓰ ꓥ ꓪ꓿ ꓖꓳ ꓟ ꓑꓶꓸ ꓓꓴ ꓠꓲ ꓣꓳ ꓤꓲ ꓦꓬꓼ ꓠꓬꓲ ꓕꓱ ꓟ ꓘꓴꓽ ꓠꓯꓸꓼ ꓪ꓿ ꓮ ꓡꓲ ꓕꓲ ꓫꓵꓽ ꓟ ꓠꓲ ꓠꓴ ꓤꓲ ꓦꓬꓼ ꓠꓬꓲ ꓔꓯ ꓪꓴꓽ ꓡ ꓝꓲˍ ꓐꓯ꓿ ꓠꓲꓹ ꓟꓲ ꓠꓽ ꓠꓲ ꓠꓱꓸ ꓑꓸ ꓡꓲ ꓙꓲ ꓚꓱꓹ ꓠꓽ ꓠꓲ ꓟꓽ ꓙꓳ ꓠꓲ ꓠꓴ ꓟ ꓫꓬꓹ ꓧꓪ ꓐꓴ꓿ ꓒꓴ ꓫꓵꓻ ꓧꓪ ꓡꓰ ꓗꓪ ꓟꓽ ꓧꓪ ꓬꓰ꓿ ꓡ ꓦ ꓡꓯꓼ ꓡꓴ ꓮꓸ ꓗꓶꓸ ꓤ ꓟ ꓞꓲꓽ ꓢꓲ ꓥꓪ ꓤꓶꓻ ꓦꓬꓼ ꓠꓬꓲ ꓔꓯ ꓡꓽ ꓘꓽ ꓤ ꓙꓽ ꓗꓹ ꓬꓳ ꓐꓯ ꓡꓰ ꓠꓲ ꓪꓴꓸ ꓗꓪ ꓡ ꓕꓽ ꓟꓲ ꓢꓯꓼ ꓟ ꓗꓪ ꓖꓶ ꓠꓲ ꓬꓲ ꓒꓴ ꓢꓴ ꓖꓶ ꓟꓽ ꓠꓬꓹ꓾ ꓒꓴ ꓢꓴ ꓠꓬꓹ ꓡꓰ ꓙꓽ ꓢꓴ ꓟꓽ ꓠꓬꓹ ꓕꓽ ꓠꓬ ꓮ ꓡꓲ ꓢꓲ ꓠꓴ ꓒꓴ ꓧꓪ ꓤ ꓐꓯ꓿ ꓠꓴ ꓪꓴꓸ ꓟ ꓔꓯ ꓖꓶ ꓫꓵꓽ ꓬꓲ ꓐꓵꓽ ꓪ ꓡ ꓠꓹ ꓟ ꓐꓱ ꓶ ꓮꓸ ꓫꓵ ꓕꓲ ꓫꓵꓽ ꓟ ꓬꓲ ꓐꓵꓽ ꓧꓪ ꓐꓯ꓾ ꓬꓲ ꓐꓵꓽ ꓮꓸ ꓫꓵ ꓡꓰ ꓟꓽ ꓙꓳ ꓧꓪ ꓠꓹ ꓟ ꓐꓱ ꓶ ꓙ ꓚꓱꓹ ꓟ ꓡꓰ ꓟꓽ ꓙꓳ ꓕꓽ ꓠꓬ ꓡꓲ ꓐꓯ꓾ ꓖꓳ ꓕꓲ ꓘꓹ ꓕꓲ ꓘꓹ ꓖꓰ ꓟꓽ ꓙꓲ ꓠꓴ ꓮꓸ ꓫꓵ ꓕꓲ ꓫꓵꓽ ꓟ ꓠꓲ ꓬꓲ ꓐꓵꓽ ꓧꓪ ꓐꓯ꓿ ꓠꓲꓸ ꓟꓲ ꓣꓳ ꓦꓲ ꓘꓴꓽ ꓗꓪ ꓔꓬ ꓢꓲ ꓠꓲ ꓠꓴ ꓟ ꓫꓬꓹ ꓧꓪ ꓐꓴ ꓪꓴ-ꓢ ꓐꓯ ꓘꓶ ꓕꓱ ꓟ ꓑꓶꓸ ꓓꓴ ꓠꓲ ꓬꓲ ꓐꓵꓽ ꓧꓪ ꓗꓹ ꓡꓰ ꓐꓯ ꓓꓴ ꓟ ꓕꓲ ꓕꓲ ꓘꓹ ꓡꓰ ꓙꓳ ꓥ꓿ ꓮ ꓔ ꓐꓯ ꓕꓯ ꓪꓽ ꓘꓴ ꓦꓲ ꓤ ꓟ ꓗꓪ ꓖꓶ ꓟꓽ ꓜꓲꓼ ꓧꓳ꓾ ꓪꓽ ꓘꓴ ꓦꓲ ꓗꓪ ꓖꓶ ꓠꓲ ꓕꓱ ꓡꓰ ꓔꓲ ꓫꓱꓸ ꓖꓶ ꓪꓴꓸ ꓓꓵ ꓕꓱ ꓠꓲ ꓟꓽ ꓬꓰ ꓪ ꓕꓽ ꓠꓽ ꓠꓲ ꓤ ꓠꓱ ꓐꓱ ꓶ ꓡꓰ ꓮꓽ ꓘꓶꓸ ꓙꓬ ꓫꓸ ꓓꓴ ꓔꓲ ꓔꓳꓹ ꓜꓳꓽ ꓔꓬ ꓥ꓿ ꓮꓽ ꓘꓶꓸ ꓔꓲ ꓠꓲ ꓟ ꓪꓴꓽ ꓔꓬ ꓠꓻ ꓪꓴꓽ ꓠꓬꓹ ꓥ ꓠꓲ ꓠꓴ ꓟ ꓫꓬꓹ ꓧꓪ ꓐꓴ꓿ ꓤ ꓠꓱ ꓡꓰ ꓠꓲ ꓪꓴ-ꓢ ꓔꓯ ꓐꓰ ꓗꓷ ꓶ ꓡꓰ ꓔꓬ꓿ ꓣꓳ ꓟꓸ ꓒ ꓐꓯ ꓪ ꓡꓰ ꓔꓲ ꓠꓲ ꓬꓲ ꓙꓬ ꓙꓽ ꓠꓴ ꓢꓲ ꓬꓲ ꓞꓻ ꓙꓽ ꓠꓴ ꓠꓲ ꓟꓽ ꓪ꓿ ꓥꓳ ꓡꓰ ꓠꓲ ꓟꓲ ꓩꓲ-ꓢ-ꓐꓴ ꓗꓪ ꓛꓳꓽ ꓪ ꓓꓴ ꓟ ꓢꓲ ꓠꓲ ꓣꓳ ꓪꓽ ꓘꓴ ꓦꓲ ꓗꓪ ꓡ ꓢꓲ ꓠ ꓠꓹ ꓓꓴ ꓟ ꓠꓲ ꓟꓽ ꓪ ꓪ ꓠꓲ ꓠꓴ ꓟ ꓫꓬꓹ ꓪ ꓐꓴ꓿ ꓮꓽ ꓘꓶꓸ ꓔꓲ ꓬꓲ ꓫꓸ ꓟ ꓦꓬꓼ ꓠꓬꓲ ꓥ꓿ ꓳ ꓟ ꓑꓶꓸ ꓓꓴ ꓕꓱ ꓡꓱ ꓔꓳꓸ ꓫꓵꓽ ꓦꓬꓼ ꓠꓬꓲ ꓠꓽ ꓠꓲ ꓮ ꓕꓽ ꓖꓶ ꓟꓽ ꓔꓳꓹ ꓜꓳꓽ ꓠꓬꓲ ꓟ꓿ ꓳ ꓟ ꓑꓶꓸ ꓓꓴ ꓠꓲ ꓕꓱ ꓡꓱ ꓔꓳꓹ ꓜꓳꓽ ꓡ ꓟ ꓦꓬꓼ ꓠꓬꓲ ꓗꓪ ꓛꓲ ꓕꓽ ꓠꓽ ꓠꓲ ꓣꓳ ꓤ ꓠꓴ ꓔꓯ ꓖꓶ ꓪꓴ-ꓢ ꓟꓲꓽ ꓙꓬ ꓗꓪ ꓔꓲ ꓡꓯꓼ ꓙꓱ ꓓꓴ ꓟ ꓔꓲ ꓥ ꓪ꓿ ꓗꓳ ꓑꓳ ꓕ ꓑꓳ ꓠꓽ ꓠꓲ ꓟꓸ ꓐꓯ ꓡꓰ ꓠꓲ ꓮ ꓡꓲ ꓕꓲ ꓫꓵꓽ ꓟ ꓠꓲ ꓟꓽ ꓟꓸ ꓬꓰ꓿ ꓳ ꓡꓱ ꓔꓲ ꓮꓽ ꓗꓶꓸ ꓕꓲ ꓣꓳ ꓠꓯꓸꓼ ꓗꓪ ꓠꓻ ꓪꓴꓽ ꓓꓴ ꓟ ꓔꓲ ꓔꓲ ꓙꓳ ꓚꓰꓼ ꓐꓷ꓿ ꓳ ꓟ ꓑꓶꓸ ꓓꓴ ꓠꓲ ꓟꓽ ꓙꓳ ꓠꓬꓲˍ ꓟ ꓫꓸ ꓙꓵ ꓓꓴ ꓕꓱ ꓟ ꓘꓴꓽ ꓠꓯꓸꓼ ꓗꓪ ꓐꓰ ꓡꓲꓹ ꓙꓰ ꓠꓹ ꓟ ꓐꓱ ꓶ ꓠꓬ ꓙꓲ-ꓢꓴ ꓡꓰ ꓖꓶ ꓡ ꓟ ꓡꓳ ꓓꓰ꓾ ꓙꓲ-ꓢꓴ ꓡꓰ ꓖꓶ ꓡ ꓟ ꓬꓲ ꓐꓯ ꓘꓶꓽ ꓕꓱ ꓟ ꓔꓯ ꓜꓱꓽ ꓦ ꓡꓯ꓿ ꓪꓴꓸ ꓔ ꓢꓲ ꓠꓲ ꓣꓳ ꓢꓶ ꓦꓬꓼ ꓠꓬꓲ ꓗꓪ ꓡꓯꓼ ꓫꓵ ꓙꓰ ꓓꓴ ꓬꓰ ꓡꓯ ꓐꓰ ꓢꓯꓼ ꓖꓶ ꓠꓲꓹ ꓫꓵ ꓥ꓿ ꓜꓳ ꓠꓯꓹ ꓟ ꓦꓬꓼ ꓠꓬꓲ ꓕꓱ ꓟ ꓠꓽ ꓠꓲ ꓡꓯꓼ ꓫꓵ ꓔꓲ ꓑꓲ ꓡ ꓠꓬ ꓐꓷ꓾ ꓪꓴꓽˍ ꓟ ꓦꓬꓼ ꓠꓬꓲ ꓥ꓾ ꓥꓶˍ ꓟ ꓦꓬꓼ ꓠꓬꓲ ꓥ ꓠꓲ ꓠꓴ ꓟ ꓫꓬꓹ ꓧꓪ ꓐꓴ꓿ ꓕꓱ ꓟ ꓗꓪ ꓚꓳ ꓠꓴ ꓙꓲ-ꓢꓴ ꓔꓯ ꓟꓽ ꓣꓴ ꓔ ꓥꓳ ꓐꓯ ꓕꓽ ꓠꓽ ꓠꓲ ꓮꓽ ꓔꓳ ꓔꓲ ꓧꓶꓸ ꓢꓲ ꓣꓳ ꓦꓬꓼ ꓣꓳ ꓤꓲ ꓦꓬꓼ ꓠꓬꓲ ꓟ ꓮꓽ ꓔꓳ ꓖꓴ ꓡ ꓥ ꓐꓰ ꓢꓯꓼ ꓖꓶˍ ꓟ ꓐꓯ ꓘꓶ ꓕꓱ ꓗꓪ ꓥꓳ꓿ ꓟꓽ ꓟꓲ ꓡꓰ ꓠꓹ ꓟ ꓐꓱ ꓪꓽ ꓘꓴˍ ꓠꓲ ꓐꓹ ꓐ ꓪꓴ-ꓢ ꓠꓴ ꓔꓯ ꓫꓸ ꓟꓳ꓿ ꓠꓬꓲꓸ ꓠꓬꓲ ꓟꓶꓽ ꓘꓶꓽ ꓗꓪ ꓐꓹ ꓐ ꓪꓴ-ꓢ ꓥꓪ ꓠꓴ ꓮ ꓕꓽ ꓡꓰ ꓟꓽ ꓟꓳꓻ ꓠꓬꓲꓸ ꓫꓵꓽ ꓥꓪ ꓠꓴ ꓟꓽ ꓔꓳꓹ ꓜꓳꓽ ꓠꓬꓲˍ ꓟ ꓢꓸ ꓙꓵ ꓕꓱ ꓟ ꓥꓪ ꓠꓴ ꓠꓯꓸꓼ ꓗꓪ ꓛꓲ ꓡ ꓕꓯ ꓐꓹ ꓐ ꓪꓴ-ꓢ ꓥꓪ ꓠꓴ ꓮ ꓡꓲ ꓬꓰ ꓢꓲ ꓠꓬꓲ ꓠꓴ ꓠꓯꓸꓼ ꓗꓪ ꓙꓰˍ ꓐꓯ ꓐꓯ ꓓꓳ ꓟ ꓔꓯ ꓗꓳꓸ ꓑꓳꓸ ꓕ ꓑꓳꓸ ꓬꓲꓼ ꓠꓬꓲꓸ ꓖꓶ ꓢꓯꓼ ꓖꓶ ꓡꓯꓽ ꓘꓳˍ ꓟ ꓘꓴ ꓠꓯꓸꓼ ꓪ꓿ ꓙꓲ-ꓢꓴ ꓠꓴ ꓔꓯ ꓡꓳꓸ ꓢꓲ ꓠꓴ ꓔꓯ ꓣꓴ ꓕꓲ ꓦ ꓕꓯ ꓢꓲˍ ꓡꓰ ꓥꓪ ꓠꓴ ꓡꓲ ꓙꓰ ꓚꓱꓹ ꓧꓪ ꓟꓶˍ ꓥ꓿ ꓖꓳ ꓟ ꓑꓶꓸ ꓓꓴ ꓠꓲ ꓠꓬꓲꓸ ꓠꓬꓲ ꓟꓶꓽ ꓘꓶꓽ ꓠꓴ ꓐꓯ ꓘꓶꓽ ꓑ ꓙꓽ ꓟꓶ ꓢꓴ ꓕꓲ ꓣꓳ ꓡꓰ ꓕꓲ ꓣꓳ ꓮꓽ ꓙꓵ ꓢꓴ ꓔꓯ ꓠꓲꓹ ꓟ ꓠꓯꓸꓼ ꓗꓪ ꓚꓵ ꓣꓳ ꓐ ꓡ ꓢꓲ ꓠꓬꓲ ꓤꓶꓻ ꓦꓬꓼ ꓠꓬꓲ ꓗꓪ ꓡꓯꓼ ꓫꓴ ꓙꓰ ꓐ ꓡ ꓠꓹ ꓟ ꓐꓱ ꓶˍ ꓐꓰ ꓠꓴ ꓔꓯ ꓡꓯꓼ ꓣꓱꓽ ꓕꓲ ꓬꓰ ꓢꓲ ꓠꓬꓲ ꓥꓪ ꓠꓴ ꓟꓽ ꓡꓱꓸ ꓙꓰ ꓙꓰ ꓟꓽ ꓧꓹ ꓙꓰ ꓙꓰ ꓡꓯꓼ ꓫꓴ ꓦꓰꓼ ꓐ ꓡ ꓠꓹ ꓟ ꓐꓱ ꓶ ꓥꓪ ꓠꓴ ꓤꓶꓻ ꓦꓬꓼ ꓠꓬꓲ ꓔꓯ ꓙ ꓖꓴ ꓧꓳꓽ ꓖꓶ ꓡꓯ꓿ ꓮꓽ ꓙꓵ ꓟꓽ ꓪꓴꓸ ꓗꓪ ꓠꓴ ꓶꓼ ꓥꓳꓽ ꓙꓱꓽ ꓖꓶ ꓢꓲ ꓠꓬꓲ ꓢꓲ ꓡꓲ ꓟ ꓣꓱꓽ ꓛꓰˍ ꓐꓰ ꓟꓽ ꓠ ꓟꓽ ꓒꓬꓽ ꓟ ꓶꓼ ꓤ ꓫꓱꓹ ꓤ ꓐꓰ ꓕꓲ ꓠꓬꓲ ꓗꓸ ꓠꓯꓸ ꓕꓲ ꓠꓬꓲ ꓤꓲ ꓫꓵ ꓟꓯꓻ ꓫꓵˍ ꓟ ꓶꓼ ꓤ ꓫꓱꓹ ꓤ ꓙꓲ ꓓꓵꓽ ꓓꓵꓽ ꓓꓳ ꓓꓳ ꓬꓰˍ ꓟ ꓮꓽ ꓙꓵ ꓗꓪ ꓛꓲ ꓕꓲ ꓡꓯꓼ ꓕꓲ ꓓꓴ ꓟꓽ ꓙꓳˍ ꓟ ꓶꓼ ꓤ ꓫꓱꓹ ꓤ ꓮꓽ ꓙꓵ ꓢꓴ ꓐꓴ ꓔꓯ ꓟꓶ ꓝꓲ ꓐꓰ ꓶꓼ ꓓꓰꓽ ꓪꓽ ꓘꓴˍ ꓕꓯ ꓥꓪ ꓠꓴꓽ ꓔꓯ ꓢꓳ ꓣꓳ ꓢꓴ ꓢꓲ ꓒꓽ ꓬꓰ-ꓢꓴ ꓙꓲ-ꓢꓴ ꓬꓲ ꓟꓵ ꓗꓪ ꓐꓰ ꓐꓹ ꓐ ꓔꓯ ꓓꓰꓽˍ ꓥꓳ꓿ ꓕꓱ ꓡꓱ ꓒꓵꓽ ꓡ ꓝꓲ꓿